ꓙꓲ-ꓢꓴ ꓧꓪ ꓧꓪ꓿ ꓪꓴ-ꓢ ꓔꓯ ꓫꓸ ꓟꓳ꓿ ꓬꓲ ꓠꓬꓲ ꓣꓳ ꓢꓯꓸ ꓔꓯ ꓪ ꓟ ꓧꓪ ꓧꓪ ꓐꓰ ꓔꓬ ꓟ ꓟ ꓕꓱ ꓟ ꓠꓬꓲ ꓪꓴ-ꓢ ꓬꓲ ꓣꓱꓽ ꓛꓰ ꓥ ꓡꓳ꓿ ꓣꓳ ꓚꓳ ꓡꓳ ꓗꓪ ꓠꓻ ꓓꓴ ꓒꓬꓽ ꓓꓴ ꓙꓲ ꓣꓳ ꓓꓴ ꓬꓲ ꓫꓵꓽ ꓬꓲ ꓙꓲꓽ ꓙꓳˍ ꓥ ꓟꓲ ꓣꓳ ꓠꓬ ꓧꓪ ꓧꓪ ꓔꓬ ꓟ ꓟ ꓠꓬ ꓪꓴ-ꓢ ꓡꓰ ꓠꓬꓲ ꓙ ꓡꓳꓸ ꓙ ꓟ ꓑꓶꓸ ꓓꓴ ꓥ ꓡꓳ꓿ ꓠꓬꓲ ꓠꓬꓲ ꓙꓻ ꓡꓯꓽ ꓘꓳ ꓠꓲꓹ ꓫꓵ ꓟ ꓟꓸ ꓟꓲ ꓠꓬ ꓬ-ꓗꓴ ꓡꓰ ꓧꓹ ꓒꓬꓱ ꓙꓰ ꓢꓴ ꓐꓴ ꓔꓯ ꓚꓴꓽ ꓬꓲꓹ ꓖꓶˍ ꓟ ꓟꓸ ꓟꓲ ꓗꓪ ꓐꓰ ꓢꓳ ꓙꓻ ꓡꓯꓽ ꓘꓳ ꓠꓲꓹ ꓫꓵˍ ꓡꓳ꓿ ꓬ-ꓗꓴ ꯊꓳ ꓗꓪ ꓣꓳ ꓡꓳꓸ ꓠꓬꓲ ꓕꓯ ꓘꓶꓽ ꓫꓵꓽ ꓫꓵꓽ ꯊꓳ ꓶ ꓗꓪ ꓬꓲ ꓪꓴꓸ ꓮ ꓡꓲ ꓕꓲ ꓑꓶꓽ ꓥ ꓟꓲ ꓟꓽ ꓐꓳ ꓕꓯ ꓬꓲ ꓪꓴꓸ ꓐꓳˍ ꓟ ꓠꓬ ꓕꓱ ꓕꓲ ꓑꓶꓽ ꓥ ꓟ ꓔꓯ ꓣꓳ ꓡꓳꓸ ꓟꓳˍ ꓡꓳ꓿ ꓮ ꓕꓯ ꓬ-ꓗꓴ ꓐꓯˍ ꓟ ꓕꓱ ꓕꓲ ꓪꓽ ꓕꓳ ꓶ ꓐꓳ ꓢꓴ꓾ ꓬ-ꓗꓴ ꓕꓳ ꓶ ꓐꓳ ꓢꓴ ꓕꓱ ꓕꓲ ꓪꓽ ꓠꓬ ꓬꓰ-ꓢꓴ ꓬꓲ ꓠꓬꓲ ꓤ ꓥ ꓥ꓿ ꓬꓰ-ꓢꓴ ꓠꓬ ꓮ ꓒꓴ ꓥꓳ ꓐꓯ ꓠꓬ ꓬ-ꓗꓴ ꓠꓬ ꓮ ꓓꓶ꓾ ꓬꓰ-ꓢꓴ ꓠꓬ ꓔ ꓒ ꓥꓳ ꓐꓯ ꓠꓬ ꓬ-ꓗꓴ ꓠꓬ ꓡꓯꓹ ꓒ꓿ ꓖꓳ ꓡꓱ ꓤ ꓥ ꓥ ꓕꓲ ꓠꓱ ꓢꓴ ꓟꓹ ꓟ ꓟꓲ ꓕꓲ ꓣꓳ ꓥꓳ꓿ ꓬꓰ-ꓢꓴ ꓟꓹ ꓟ ꓗꓷ ꓟ-ꓡꓲ ꓥꓳ꓿ ꓬ-ꓗꓴ ꓟꓹ ꓟ ꓟꓲ ꓟ-ꓡꓲ ꓥꓳ꓿ ꓖꓳ ꓡꓱ ꓟꓲ ꓐꓹ ꓐ ꓟꓽ ꓫꓱꓸ ꓡꓯꓽ ꓘꓳ꓿ ꓬꓰ-ꓢꓴ ꓐꓹ ꓐ ꓠꓬ ꓟꓴꓽ ꓗꓪ ꓗꓪ ꓟ ꓪꓴ-ꓢ꓾ ꓐꓹ ꓐ ꓪꓴ-ꓢ꓿ ꓬ-ꓗꓴ ꓬꓲ ꓐꓹ ꓐ ꓠꓬ ꓟꓲ ꓠꓯ ꓗꓪ ꓟ ꓬꓳ-ꓢꓷ꓾ ꓬꓰ-ꓢꓴ ꓔꓯ ꓦꓵꓻ ꓪꓴꓽ ꓡ ꓢꓴ ꓬꓳ-ꓢꓷ ꓖꓳ ꓕꓲ ꓣꓳ ꓥ ꓡꓳ꓿ ꓖꓳ ꓡꓱ ꓠꓬꓲ ꓐꓹ ꓐ ꓟꓽ ꓫꓱꓸ ꓡꓯꓽ ꓘꓳˍ ꓟꓲ ꓟꓹ ꓟ ꓠꓬ ꓕꓲ ꓣꓳ ꓥ ꓟ ꓑꓶꓸ ꓓꓴ ꓬꓲ ꓠꓬꓲ ꓤ ꓕꓱ ꓡꓱ ꓐꓯˍ ꓟ ꓥꓳ ꓥ꓿ ꓬꓰ-ꓢꓴ ꓬꓲ ꓠꓬꓲ ꓤ꓿ ꓖꓳ ꓡꓱ ꓟꓲ ꓬꓰ-ꓢꓴ ꓬꓲ ꓠꓬꓲ ꓤ ꓕꓲ ꓕꓲ ꓪꓽ ꓡꓰ ꓕꓳ ꓐꓳˍ ꓟ ꓗꓪ ꓡꓳꓸ ꓠꓬꓲ ꓥ꓿ ꓬ-ꓗꓴ ꓕꓳ ꓶ 1 ꓕꓱ 1 ꓝꓲꓸ ꓗꓪ ꓕꓱ ꓡꓱ ꓐꓯ ꓔ ꓡꓳ꓿ ꓪꓴ-ꓢ ꓐꓰ ꓢꓲ ꓒꓽ ꓬꓰ-ꓢꓴ ꓙꓲ-ꓢꓴ ꓬꓲ ꓚꓳ ꓑꓸ ꓬ-ꓗꓴ ꓥꓪ ꓡꓰ ꓧꓹ ꓒꓬꓱ ꓙꓲ-ꓢꓴ 12 ꓪꓳꓼ ꓟ ꓔꓯ ꓒꓵꓽ ꓗꓹ ꓬꓰ ꓩꓴ ꓡ ꓥꓳ꓿ ꓕꓱ ꓡꓱ ꓐꓯˍ ꓥ꓿ ꓪꓴ-ꓢ ꓐꓰ ꓢꓲ ꓒꓽ ꓬꓰ-ꓢꓴ ꓙꓲ-ꓢꓴ ꓬꓲ ꓚꓳ ꓑꓸ ꓬ-ꓗꓴ ꓥ ꓣꓳ꓿ ꓥꓪ ꓮ ꓬꓲ ꓥꓪ ꓠꓬ ꓬꓰ-ꓢꓴ ꓬꓲ ꓠꓬꓲ ꓤ ꓥ꓾ ꓬꓰ-ꓢꓴ ꓬꓲ ꓠꓬꓲ ꓤ ꓡꓰ ꓕꓳ ꓶ ꓐꓳ ꓩꓴ ꓡ ꓥꓳ꓾ ꓮꓸ ꓓꓶꓸ ꓡꓰ ꓕꓳ ꓶ ꓐꓳ ꓩꓴ ꓡ ꓥꓳ ꓕꓱ ꓡꓱ ꓟꓽ ꓐꓯ ꓔ ꓥ꓿ ꓬꓰ-ꓢꓴ ꓔꓯ ꓠꓬ ꓢꓲ ꓒꓽ ꓕꓱ ꓡꓱ ꓘꓴˍ ꓫꓵꓽ꓿ ꓝꓮꓲ ꓠꓬ ꓬꓰ-ꓢꓴ ꓔꓯ ꓠꓬ ꓙꓲ-ꓢꓴ ꓕꓱ ꓡꓱ ꓘꓴˍ ꓫꓵꓽ꓿ ꓬꓲ ꓚꓲ ꓛꓬ ꓔꓯ ꓠꓬ ꓚꓳ ꓑꓸ ꓕꓱ ꓡꓱ ꓘꓴˍ ꓫꓵꓽ꓿ ꓬꓰ-ꓢꓴ ꓬꓲ ꓚꓳ ꓑꓸ꓿ ꓬ-ꓗꓴ ꓔꓯ ꓟꓳꓸ ꓣꓳ ꓡꓳꓸ ꓠꓬꓲ ꓕꓯ ꓬ-ꓗꓴ ꓐꓰ ꓬꓰ-ꓢꓴ ꓠꓬ ꓕꓲ ꓦꓬꓼ ꓗꓪ ꓪꓴꓽ ꓡ ꓢꓴ ꓥꓳ ꓥ꓿ ꓳ ꓡꓱ ꓕꓯ ꓬꓰ-ꓢꓴ ꓠꓬ ꓪꓴ-ꓢ ꓬꓲ ꓤ ꓥꓳ ꓐꓯˍ ꓟ ꓔꓯ ꓬ-ꓗꓴ ꓠꓬ ꓬꓲ ꓪꓴꓸ ꓕꓯ ꓟꓽ ꓙꓲ꓿ ꓟꓽ ꓙꓲ ꓟ ꓡꓰ ꓟꓽ ꓞꓲ ꓔꓳꓹ ꓢꓴˍ ꓟꓲ ꓬꓰˍ ꓣꓳ꓿ ꓕꓲ ꓦꓬꓼ ꓗꓪ ꓪꓴꓽ ꓡ ꓕꓯ ꓬꓰ-ꓢꓴ ꓠꓬ ꓐꓹ ꓐ ꓟꓹ ꓟ ꓔꓯ ꓮꓽ ꓘꓶꓸ ꓠ ꓡꓳꓸ ꓒꓵꓽ ꓛꓳ ꓗꓴꓸ ꓬꓲ ꓠꓬ ꓪꓴ-ꓢ ꓬꓲ ꓤ ꓥ ꓟ ꓑꓶꓸ ꓓꓴ ꓞꓳ ꓙꓳˍ ꓟ ꓗꓪ ꓫꓸ ꓕꓱˍ ꓟ ꓗꓪ ꓮꓽ ꓚꓰꓼ ꓗꓪ ꓥ ꓟꓲ ꓢꓴ ꓕꓯ ꓞꓲ ꓐꓲ ꓜꓲꓼ ꓕꓱ ꓡꓱ ꓗꓹ ꓕꓯ ꓮꓸ ꓓꓶꓸ ꓕꓲ ꓕꓲ ꓪꓽ ꓠꓬ ꓮꓸ ꓫꓵ ꓗꓪ ꓟꓬ ꓔꓲ ꓐꓯ ꓓꓴ ꓙꓳ꓿ ꓬꓲ ꓐꓹ ꓐ ꓟꓹ ꓟ ꓡꓰ ꓬꓲ ꓔꓯ ꓮꓸ ꓫꓵ ꓗꓪ ꓟꓬ ꓔꓲ ꓐꓯ ꓓꓴ ꓙꓳ ꓬꓰ ꓕꓯ ꓠꓬ ꓮ ꓒꓴ ꓬꓰ-ꓢꓴ ꓔꓯ ꓠꓬ ꓮꓸ ꓫꓵ ꓟꓲ ꓐꓯ ꓓꓴ ꓟꓽ ꓙꓳ꓿ ꓓꓳꓹ ꓟꓴ ꓖꓶ ꓫꓱꓸ ꓖꓶ ꓮꓸ ꓓꓶꓸ ꓒ ꓔꓯ ꓠꓬ ꓖꓴ ꓢꓲ ꓠꓴ ꓬꓰ-ꓢꓴ ꓡꓰ ꓐꓰ ꓬꓰ꓾ ꓠꓴ ꓬꓲ ꓡꓰ ꓐꓰ ꓬꓰ ꓕꓲ ꓐꓯ ꓕꓯ ꓬꓲ ꓠꓬ ꓬꓰ-ꓢꓴ ꓔꓯ ꓟꓬ ꓔꓳꓹ ꓠꓬꓲ ꓠꓬꓲ ꓐꓴ ꓠꓬꓲ ꓕꓱ ꓡꓱ ꓗꓹ ꓟ ꓔꓯ ꓣꓳ ꓡꓳꓸ ꓟꓳ꓿ ꓖꓳ ꓡꓱ ꓠꓬꓲ ꓟꓸ ꓟꓲ ꓗꓪ ꓡꓳꓸ ꓠꓬꓲ ꓕꓯ ꓬꓰ-ꓢꓴ ꓠꓬ ꓬꓲ ꓠꓬꓲ ꓤ ꓕꓲ ꓕꓲ ꓣꓳ ꓡꓰ ꓟꓽ ꓥ ꓥ꓿ ꓬꓲ ꓠꓬꓲ ꓤ ꓬ-ꓗꓴ ꓐꓰ ꓠꓱꓸ ꓐꓯ ꓮꓸ ꓘꓰ ꓮꓸ ꓞꓲ ꓮꓸ ꓔꓲꓽ ꓗꓪ ꓛꓲ ꓔꓬ ꓥ ꓥ꓿ ꓬꓲ ꓠꓬꓲ ꓟ ꓟꓲ ꓠꓬꓲꓽ ꓣꓳ ꓥ ꓠꓬ ꓠꓬꓲꓽ ꓣꓳ ꓕꓯꓽ ꓢꓲ ꓐꓯ ꓛꓲ ꓥ꓿ ꓮ ꓡꓲ ꓐꓯ ꓠꓬ ꓟ-ꓕꓲ-ꓕꓳ 13 ꓕꓱ 55 ꓝꓲꓸ ꓗꓪ ꓬꓰ-ꓢꓴ ꓬꓲ ꓠꓬꓲ ꓤ ꓐꓴ ꓬꓲ ꓟꓲ ꓐꓯ ꓔ ꓥ ꓥ꓿ ꓬ-ꓗꓴ꓾ ꓬꓳ-ꓢꓷ꓾ ꓢꓲ-ꓟꓳ꓾ ꓬꓴ-ꓔ ꓕꓱ ꓡꓱ ꓐꓯ ꓔ ꓥ꓿ ꓡꓲ ꓣꓳ ꓪ ꓕꓯ ꓬꓲ ꓠꓬꓲ ꓟ ꓐꓴ ꓕꓱ ꓡꓱ ꓐꓯ ꓔ ꓫꓵ꓿ ꓬꓲ ꓠꓬꓲ ꓟ ꓐꓴ ꓐꓯ ꓕꓯ ꓮ ꓠꓬ ꓣꓳ ꓥ ꓟ ꓣꓳ ꓟꓽ ꓢꓷ ꓐꓴ ꓐꓯ ꓟ ꓑꓶꓸ ꓓꓴ ꓕꓲ ꓣꓳ ꓕꓯꓽ ꓢꓲ ꓥꓳ꓿ ꓬꓲ ꓠꓬꓲ ꓟ ꓠꓬ ꓮ ꓡꓲ ꓐꓯ ꓥ ꓟꓲ ꓟꓽ ꓐꓯ ꓮ ꓡꓲ ꓟꓽ ꓐꓯ ꓠꓬꓲꓽ ꓣꓳ ꓠꓬ ꓙꓳˍ ꓥꓳ꓿ ꓠꓬꓲꓽ ꓣꓳ ꓕꓯꓽ ꓢꓲ ꓙꓳˍ ꓡꓰ ꓟꓽ ꓢꓷ ꓥ꓿ ꓖꓳ ꓡꓱ ꓟꓲ ꓬꓰ-ꓢꓴ ꓐꓰ ꓕꓲ ꓡꓰ ꓪꓴꓽ ꓡ ꓢꓴ ꓕꓱ ꓕꓲ ꓧꓳꓽ ꓬꓰ-ꓢꓴ ꓡꓯꓼ ꓐꓳ ꓔꓶꓸ ꓔꓴ ꓗꓪ ꓟꓽ ꓫꓵꓻ ꓧꓶꓸ ꓕꓯ ꓬꓰ-ꓢꓴ ꓡꓰ ꓓꓵꓽ ꓙꓽ ꓟꓶ ꓓꓴ ꓬꓰ ꓟꓸ ꓟꓲ ꓟꓸ ꓖꓶ ꓕꓱ ꓡꓱ ꓬꓰˍ ꓟ ꓦꓬꓼ ꓠꓬꓲ ꓗꓪ ꓬꓲ ꓪꓽ ꓠꓬ ꓬꓰ-ꓢꓴ ꓔꓯ ꓟꓽ ꓙꓲ꓿ ꓬꓰ-ꓢꓴ ꓐꓯˍ ꓟ ꓔꓯ ꓟꓽ ꓛꓳ ꓟꓽ ꓠ ꓠꓹ꓿ ꓚ ꓟꓲꓽ ꓐꓳ ꓒ ꓐꓴ ꓡꓰ ꓐꓯˍ ꓠꓬ ꓬ-ꓗꓴ ꓕꓱ ꓕꓲ ꓪꓽ ꓠꓬ ꓬꓲ ꓬꓲꓼ ꓔꓯ ꓮꓽ ꓘꓶꓸ ꓔꓳꓹ ꓥ ꓓꓴ꓾ ꓠꓬꓲ ꓐꓴˍ ꓥ ꓓꓴ꓾ ꓚ ꓟꓲꓽ ꓐꓳ ꓒ ꓐꓴ ꓡꓰ ꓖꓳ ꓐꓳ ꓔ꓿ ꓖꓳ ꓡꓱ ꓥ ꓟꓲ ꓬ-ꓗꓴ ꓕꓱ ꓕꓲ ꓣꓳ ꓬꓰ-ꓢꓴ ꓦꓬꓼ ꓠꓬꓲ ꓗꓪ ꓬꓲ ꓔꓯ ꓟꓽ ꓙꓲ ꓥ ꓟꓲ ꓥ ꓬꓳ-ꓦ ꓔꓳ 7 ꓕꓱ 5 ꓝꓲꓸ ꓥꓪ ꓟꓲ ꓐꓯ ꓔ ꓥ꓿ ꓬꓲ ꓕꓲ ꓠꓱ ꓢꓴ ꓬꓲ ꓠꓬꓲ ꓤ ꓐꓴ ꓬꓲ ꓔꓯ ꓟꓽ ꓙꓲ ꓕꓱ ꓡꓱ ꓐꓯ ꓔ ꓫꓵꓽ꓿ ꓟꓽ ꓙꓲ ꓟ ꓑꓶꓸ ꓓꓴ ꓡꓯꓼ ꓐꓳ ꓔꓶꓸ ꓓꓴ ꓗꓪ ꓫꓵꓻ ꓢꓲ ꓢꓯꓸ ꓡ ꓕꓯ ꓬꓰ-ꓢꓴ ꓠꓬ ꓝꓲ ꓓꓴ ꓐꓴ ꓔꓯ ꓡꓰ ꓟꓳꓸ ꓖꓶˍ ꓟ ꓡꓰ ꓟꓽ ꓞꓲ꓿ ꓘꓳ-ꓡꓲ-ꓕꓴ ꓕꓳ 15 ꓕꓱ ꓗꓪ ꓐꓯ ꓔ ꓥ ꓥ꓿ 500 ꓣꓳ ꓔꓯ ꓬꓰ-ꓢꓴ ꓔꓯ ꓙꓲ-ꓢꓴ ꓐꓴ 500 ꓣꓳ ꓔꓯ ꓟꓳꓸ ꓖꓶˍ ꓟ ꓡꓰ ꓟꓽ ꓞꓲ꓿ ꓬ-ꓗꓴ ꓔꓯ ꓟꓳꓸ ꓖꓶˍ ꓥ ꓓꓴ꓿ ꓬꓲ ꓠꓬꓲ ꓤ ꓬ-ꓗꓴ ꓔꓯ ꓟꓳꓸ ꓖꓶˍ ꓫꓵꓽ꓿ ꓬꓲ ꓠꓬꓲ ꓤ ꓬ-ꓗꓴ ꓔꓯ ꓟꓳꓸ ꓖꓶ ꓗꓷ ꓕꓯ ꓖꓳ ꓕꓲ ꓠꓬꓲ ꓗꓪ ꓐꓰ ꓬꓲ ꓠꓬꓲ ꓤ ꓕꓱ ꓕꓲ ꓣꓳ ꓔꓯ ꓟ ꓠꓬ ꓕꓱ ꓡꓱ ꓕꓳ 15 ꓕꓱ 7 ꓝꓲꓸ ꓗꓪ ꓙꓳˍ ꓥ꓿ ꓬ-ꓗꓴ ꓕꓱ ꓕꓲ ꓣꓳ ꓠꓬ ꓬꓲ ꓫꓵꓻ ꓕꓲ ꓣꓳ ꓑꓶꓸ ꓡꓰ ꓫꓵꓽ꓿ ꓬꓲ ꓮ ꓬꓲꓼ ꓕꓱ ꓕꓲ ꓪꓽ ꓬꓲ ꓐꓰ ꓕꓲ ꓪꓺꓼ ꓪꓴꓽ ꓡ ꓢꓴ ꓕꓱ ꓕꓲ ꓪꓽ ꓠꓬ ꓪꓴ-ꓢ ꓥꓳ꓾ ꓫꓬꓹ ꓟ ꓔꓯ ꓧꓪꓸ ꓡꓰꓳ꓾ ꓫꓵꓻ ꓢꓲꓽ ꓒ ꓔꓯ ꓧꓪꓸ ꓡꓰꓳ꓾ ꓫꓵꓻ ꓢꓲ ꓢꓯꓸ ꓔꓬ ꓡꓳ꓾ ꓟꓲ-ꓢ-ꓬ ꓥꓳ꓾ ꓪꓴ-ꓢ ꓥꓳ ꓐꓯˍ ꓟ ꓔꓯ ꓬꓲ ꓢꓷꓸ ꓡꓰꓳ ꓥ꓿ ꓢꓷꓸ ꓡꓰ ꓟ ꓑꓶꓸ ꓓꓴ ꓗꓸ ꓠꓯꓸ ꓬꓲ ꓠꓬ ꓬꓰ-ꓢꓴ ꓐꓱ ꓶ ꓢꓷꓸ ꓙ ꓟꓳ ꓙ ꓢꓴ ꓒꓬꓱꓼ ꓡꓺꓳ꓿ ꓢꓷꓸ ꓙ ꓟꓳ ꓙ ꓢꓴ ꓮ ꓡꓲ ꓟꓽ ꓞꓲ ꓙꓲ-ꓣꓴ-ꓢ-ꓡꓱ ꓗꓪ ꓟ ꓟꓬꓱꓽ ꓡꓳꓸ ꓒ ꓒꓬꓱꓼ ꓡ ꓥ ꓥ꓿ ꓮꓽ ꓘꓶꓸ ꓣꓳ ꓚꓬ ꓟ ꓘꓴ ꓜꓲ ꓞꓳ ꓗꓪ ꓙꓲ-ꓣꓴ-ꓢ-ꓡꓱ ꓘꓴ ꓜꓲ ꓞꓳ ꓠꓬ ꓘꓴ ꓜꓲ ꓞꓳ ꓬꓲ ꓪꓴꓸ ꓕꓲ ꓟ ꓟ ꓥꓳ꓿ ꓬꓲ ꓪꓴꓸ ꓕꓲ ꓟ ꓟ ꓗꓪ ꓟꓬꓱꓽ ꓡꓳꓸ ꓢꓴ ꓧꓳꓽ ꓢꓴ ꓮꓽ ꓘꓶꓸ ꓣꓳ ꓚꓬ ꓟ ꓕꓲ ꓣꓳ ꓕꓱ ꓡꓱ ꓒꓬꓱꓼ ꓡꓳ꓿ ꓕꓱ ꓡꓱ ꓒꓬꓱꓼ ꓡ ꓕꓯ ꓬ-ꓗꓴ ꓬꓲ ꓟꓲ ꓓꓳꓽ ꓟꓬ ꓘꓶꓸ ꓓꓳ ꓡ ꓕꓯ ꓥ ꓙꓲ-ꓣꓴ-ꓢ-ꓡꓱ ꓢꓴ ꓬꓲ ꓔꓯ ꓢꓷꓸ ꓢꓴ ꓮꓽ ꓘꓶꓸ ꓕꓱ ꓡꓱ ꓙꓳ ꓡ ꓕꓯ ꓒ-ꓡꓲ-ꓢꓷ ꓐꓴ ꓢ-ꓓꓴ-ꓗꓷ ꓐꓴ ꓬꓲ ꓔꓯ ꓟꓽ ꓗꓹ ꓛꓲ ꓚ ꓟꓲꓽ ꓗꓪ ꓐꓯ ꓕꓯ ꓬꓲ ꓔꓯ ꓟꓽ ꓗꓹ ꓛꓲ ꓟ ꓑꓶꓸ ꓓꓴ ꓗꓶꓸ ꓡ ꓓꓴ ꓥ꓿ ꓒ-ꓡꓲ-ꓢꓷ ꓐꓴ ꓢ-ꓓꓴ-ꓗꓷ ꓐꓴ ꓔꓲ ꓕꓲ ꓓꓴ ꓡꓰ ꓟꓸ ꓒꓬꓹ ꓡ ꓫꓵ꓿ ꓬꓰ-ꓢꓴ ꓠꓬ ꓫꓵꓻ ꓢꓲ ꓢꓯꓸ ꓡ ꓟ ꓟꓽ ꓥ꓿ ꓠꓴ ꓠꓬ ꓥꓪ ꓠꓴꓽ ꓔꓯ ꓔ ꓡꓯ꓿ ꓫꓵꓻ ꓢꓲ ꓢꓯꓸ ꓡ ꓟ ꓟꓸ ꓟꓲ ꓠꓴ ꓕꓽ ꓚ꓾ ꓖꓳ ꓟ ꓔꓯ ꓠꓴ ꓕꓽ ꓙꓲ꓿ ꓕꓱ ꓡꓱ ꓐꓯ ꓥ ꓥ꓿ ꓖꓳ ꓡꓱ ꓐꓯ ꓢꓲ ꓗꓶꓸ ꓧꓳꓽ ꓔꓯꓹ ꓙꓰ ꓓꓴ꓿ ꓮ ꓡꓲ ꓗꓪ ꓗꓶꓸ ꓧꓳꓽ ꓔꓯꓹ ꓙꓰ ꓐꓯ ꓕꓯ ꓢꓲꓽ ꓫꓬ ꓦꓲ꓾ ꓙꓱ-ꓣꓴ-ꓢ-ꓡꓱ ꓗꓪ ꓟ ꓢꓲꓽ ꓫꓬ ꓦꓲ ꓮꓽ ꓘꓶꓸ ꓟꓳꓻ ꓓꓰ ꓟ ꓗꓪ ꓠꓲꓽ ꓢ ꓓꓯ ꓡꓰ ꓬꓰ-ꓢꓴ ꓔꓯ ꓧꓳꓽ ꓙꓰ ꓢꓲ ꓠꓬꓲ ꓕꓱ ꓗꓪ ꓐꓰ ꓔꓶꓹ ꓞꓰꓻ ꓡꓯ ꓐꓯˍ ꓟ ꓥ꓿ ꓖꓳ ꓕꓲ ꓔꓶꓸ ꓗꓪ ꓬꓴ-ꓔ ꓡ ꓞꓳ ꓐꓴ ꓧꓳꓽ ꓢꓴ ꓟꓳ ꓢꓴ ꓐꓴ ꓡꓰ ꓔꓯ ꓖꓳ ꓗꓪ ꓧꓳꓽ ꓔꓯꓹ ꓙꓰ ꓢꓲ ꓠꓬꓲ ꓑ ꓫꓬꓼ ꓐꓴ ꓠꓬ ꓙꓳ ꓗꓪ ꓡ ꓜꓳ ꓓꓰ ꓗꓪ ꓐꓯ ꓖꓴ ꓟꓽ ꓓ ꓬꓲ ꓜꓴ ꓔ ꓟ ꓕꓱ ꓡꓱ ꓜꓲꓼ ꓔꓬ ꓠꓴ꓿ ꓖꓳ ꓡꓱ ꓜꓲꓼ ꓔꓬ ꓟ ꓗꓪ ꓬꓰ-ꓢꓴ ꓠꓬ ꓫꓵꓻ ꓢꓲ ꓢꓯꓸ ꓬꓲꓼ ꓡ ꓟ ꓟꓽ ꓥ꓾ ꓬꓰ-ꓢꓴ ꓠꓬ ꓚꓲꓸ ꓢꓴ ꓒꓽ ꓟꓽ ꓥ ꓐꓯˍ ꓟ ꓠꓴ ꓐꓯ ꓑꓶ ꓡꓯ ꓕꓱ ꓡꓱ ꓐꓯ ꓔ ꓫꓵꓽ꓿ ꓞꓳ ꓪꓴꓽ ꓐꓴ ꓡꓰ ꓬꓲ ꓔꓯ ꓖꓳ ꓡꓱ ꓐꓯ ꓔ ꓕꓯ ꓬ-ꓗꓴˍ ꓟꓲ ꓖꓪ ꓙꓰ ꓢꓲ ꓠꓬꓲ ꓞꓳ ꓤ ꓟꓬ ꓜꓲꓼ ꓡ ꓟ ꓗꓪ ꓠꓬ ꓬꓲ ꓮ ꓡꓲ ꓐꓯ ꓐꓯ ꓕꓯ ꓬꓰ-ꓢꓴ ꓕꓱ ꓕꓲ ꓣꓳ ꓠꓬ ꓚꓲꓸ ꓢꓲ ꓒꓽ ꓥ꓾ ꓫꓵꓻ ꓢꓲ ꓟ ꓔꓯ ꓧꓪꓸ ꓡꓰꓳ꓾ ꓫꓵꓻ ꓢꓲ ꓢꓯꓸ ꓡ ꓟ ꓢꓲ ꓒꓽ ꓥ꓿ ꓕꓱ ꓡꓱ ꓐꓯˍ ꓟ ꓥꓪ ꓠꓬ ꓖꓳ ꓟ ꓔꓯ ꓟꓳꓸ ꓢꓷꓸ ꓙ ꓟꓳ ꓙ ꓢꓴ ꓥꓳ ꓐꓯˍ ꓟ ꓬꓲ ꓕꓶꓻ ꓕꓶꓻ ꓡꓰ ꓡ ꓞꓳ ꓬꓲ ꓜꓴ ꓓꓽ ꓟ ꓔꓯ ꓬꓲ ꓡꓱ ꓕꓱ ꓡꓱ ꓢꓷꓸ ꓙ ꓟꓳ ꓙ ꓗꓷ ꓕꓯ ꓬꓲ ꓔꓯ ꓗꓶꓸ ꓧꓳꓽ ꓔꓯꓹ ꓡ ꓢꓴ ꓞꓳ ꓪꓴꓽ ꓞꓳ ꓔꓲ ꓐꓴ ꓖꓳ ꓕꓲ ꓤꓶ ꓟ ꓟꓽ ꓗꓹ ꓛꓲ ꓙꓳ꓿ ꓟꓽ ꓗꓹ ꓛꓲ ꓟ ꓑꓶꓸ ꓓꓴ ꓔꓯ ꓦꓲ ꓪꓴꓸ ꓓꓵ ꓗꓪ ꓐꓰ ꓢꓲꓽ ꓫꓬ ꓦꓲ ꓪꓴꓸ ꓓꓵ ꓗꓪ ꓐꓰ ꓓꓵꓽ ꓞꓰꓻ ꓩꓴ ꓗꓷ ꓕꓱ ꓡꓱ ꓐꓯ ꓫꓵ꓿ ꓓꓵꓽ ꓞꓰꓻ ꓩꓴ ꓗꓷ ꓢꓲ ꓙꓳ ꓟꓶ ꓛꓬ ꓞꓰꓻ ꓡꓰ ꓕꓯ ꓞꓰꓻ ꓡꓰ ꓟ ꓡꓰ ꓟꓽ ꓝꓲ ꓙꓳ꓿ ꓢꓲ ꓕꓱ ꓐꓰ ꓔꓯꓹ ꓡ ꓢꓲ ꓠꓬꓲ ꓑꓲꓽ ꓑꓳꓼ ꓑꓲꓽ ꓑꓳꓼ ꓑꓲꓽ ꓑꓳꓼ ꓓꓶꓽˍ ꓟ ꓑ ꓫꓵꓹ ꓕꓱ ꓡꓱ ꓬꓲ ꓔꓯ ꓓꓶꓽ ꓢꓰꓼ ꓗꓷ ꓪ ꓓꓴ꓿ ꓖꓳ ꓡꓱ ꓟꓲ ꓕꓳ ꓶ ꓕꓱ ꓟ ꓠꓬ ꓬꓲ ꓟꓽ ꓫꓵ ꓧꓶꓸ ꓕꓯ ꓗꓪ ꓐꓳ ꓔ ꓫꓵꓽ ꓥ ꓥ꓿ ꓟꓽ ꓫꓵ ꓧꓶꓸ ꓕꓯ ꓗꓪ ꓐꓳ ꓔ ꓢꓲ ꓠꓬꓲ ꓬꓲ ꓠꓬ ꓡꓰ ꓐꓯ ꓐꓯ ꓕꓯ ꓢꓲ ꓒꓽ ꓥ ꓙꓳ꓿ ꓬꓰ-ꓢꓴ ꓠꓬ ꓢꓲ ꓒꓽ ꓥ ꓕꓱ ꓐꓯ ꓫꓵ꓿ ꓢꓲ ꓒꓽ ꓐꓯ ꓟ ꓕꓱ ꓕꓲ ꓘꓶꓽ ꓠꓬ ꓘꓶꓽ ꓫꓵꓽ ꓡꓵ ꓗꓪ ꓐꓯ ꓕꓯ ꓠꓬ ꓬꓲ ꓧꓳꓽ ꓧꓪꓽ ꓐꓯ ꓟ ꓐꓰ ꓕꓲ ꓪꓴꓽ ꓥ ꓫꓵꓽ ꓥ ꓥ꓿ ꓢꓲ ꓒꓽ ꓐꓯˍ ꓟ ꓠꓬ ꓣꓳ ꓔꓯ ꓙꓲꓽ ꓢꓴ꓾ ꓣꓳ ꓔꓯ ꓚꓬꓴ ꓢꓴ꓾ ꓣꓳ ꓔꓯ ꓬꓰ ꓙ ꓢꓴ꓾ ꓚꓬꓴ ꓢꓲ ꓒꓽ ꓐꓯˍ ꓟ ꓬꓲ ꓟꓸ ꓟꓲꓽ ꓥꓳ꓿ ꓖꓳ ꓡꓱ ꓠꓬꓲ ꓬꓰ-ꓢꓴ ꓔꓲ ꓕꓲ ꓣꓳ ꓠꓬ ꓚꓲꓸ ꓢꓲ ꓒꓽ ꓥ ꓐꓯˍ ꓟ ꓬꓲ ꓬꓴ-ꓔ ꓫꓵꓽ ꓬꓲ ꓥ ꓟꓽ ꓐꓯ ꓥ꓿ ꓚꓲꓸ ꓢꓲ ꓒꓽ ꓥ ꓕꓱ ꓡꓱ ꓐꓯ ꓫꓵꓽ ꓢꓲ ꓒꓽ ꓥ꓿ ꓝꓮꓲ ꓠꓬ ꓝꓮꓲ ꓕꓲ ꓘꓶꓽ ꓐꓯ ꓕꓯ ꓠꓬ ꓙꓲ-ꓢꓴ ꓐꓯ ꓫꓵꓽ ꓥ꓿ ꓬꓰ-ꓢꓴ ꓙꓲ-ꓢꓴ꓾ ꓬꓰ-ꓢꓴ ꓐꓯˍ ꓟ ꓟꓲ ꓚꓲꓸ ꓢꓲ ꓒꓽ ꓚꓲꓸ ꓙ ꓢꓴ ꓕꓱ ꓡꓱ ꓐꓯ ꓕꓲ ꓘꓶꓽ ꓟ ꓥꓳ꓿ ꓮ ꓕꓯ ꓙꓲ-ꓢꓴ ꓐꓯˍ ꓟ ꓠꓬ ꓟꓲ ꓞꓶꓻ ꓟꓲ ꓔ ꓢꓴ ꓪ ꓔꓲ ꓣꓱꓽ ꓠꓹ ꓟ ꓢꓲ ꓚꓰꓸ ꓔ ꓢꓴ ꓕꓱ ꓡꓱ ꓐꓯ ꓫꓵꓽ꓿ ꓮ ꓕꓯ ꓬꓲ ꓚꓲꓸ ꓛꓬ ꓔꓯ ꓟꓳꓸ ꓐꓯ ꓠꓬ ꓥꓪ ꓠꓬ ꓬꓰ-ꓢꓴ ꓠꓬꓲ ꓤ ꓥ ꓕꓱ ꓡꓱ ꓟꓽ ꓐꓯ꓾ ꓚꓳ ꓑꓸ ꓥ ꓕꓱ ꓡꓱ ꓐꓯ ꓫꓵꓽ꓿ ꓚꓳ ꓑꓸ ꓐꓯˍ ꓟ ꓕꓱ ꓕꓲ ꓘꓶꓽ ꓠꓬ ꓓꓴ-ꓡꓳ-ꓢ ꓐꓯˍ ꓟ ꓕꓱ ꓕꓲ ꓘꓶꓽ ꓗꓪ ꓚꓳ ꓡ ꓥ ꓥ꓿ ꓓꓴ-ꓡꓳ-ꓢ ꓐꓯˍ ꓟ ꓚꓳ ꓑꓸ ꓐꓯˍ ꓟ ꓕꓱ ꓕꓲ ꓘꓶꓽ ꓠꓬ ꓬꓰ-ꓢꓴ ꓡꓰ ꓪꓴꓻ ꓔ ꓟ꓾ ꓬꓰ-ꓢꓴ ꓠꓬ ꓬꓲ ꓢꓲ ꓒꓽ꓾ ꓬꓲ ꓠꓬ ꓬꓲ ꓚꓳ ꓑꓸ꓿ ꓮ ꓕꓯ ꓬꓰ-ꓢꓴ ꓬꓲ ꓚꓳ ꓑꓸ ꓥꓳ ꓐꓯ ꓠꓬ ꓬꓰ-ꓢꓴ ꓡꓰ ꓝꓲ ꓘꓶꓽ ꓔꓯ ꓠ ꓡꓳꓹ ꓒꓵꓽ ꓛꓳ ꓢꓴ ꓔꓯ ꓐꓯ ꓫꓵꓽ꓿ ꓬꓰ-ꓢꓴ ꓡꓰ ꓮꓸ ꓫꓵ ꓝꓲˍ ꓥ ꓟꓲ ꓬꓰ ꓠ ꓗꓹ ꓫꓵꓽ꓿ ꓠꓲꓹ ꓫꓵ ꓟꓽ ꓠꓲꓹ ꓫꓵ ꓢꓲ ꓣꓳ ꓓꓴ ꓟꓽ ꓙꓳ꓿ ꓬꓰ-ꓢꓴ ꓡꓰ ꓮ ꓡꓲ ꓝꓲˍ ꓠꓬ ꓮ ꓡꓲ ꓛꓳˍ ꓟ ꓖꓳ ꓟ ꓠꓬ ꓚꓳ ꓑꓸ ꓬꓲ ꓟꓲꓽ ꓐꓬꓱꓼ ꓘꓶꓽ ꓥ ꓫꓵꓽ꓿ ꓧꓳꓺ ꓟꓽ ꓓ꓾ ꓟꓽ ꓬꓰˍ ꓟꓲ ꓐꓯ ꓟꓽ ꓓ꓿ ꓝꓲ ꓢꓴ ꓖꓳ ꓟ ꓬꓲ ꓠꓲꓹ ꓡꓶꓽ ꓮ ꓡꓲ ꓙꓳˍ ꓠꓬ ꓖꓳ ꓡꓱ ꓬꓲ ꓐꓲ ꓡꓰ ꓝꓲˍ ꓟ ꓠꓬ ꓚꓳ ꓑꓸ ꓕꓱ ꓡꓱ ꓐꓯ ꓫꓵꓽ꓿ ꓖꓳ ꓡꓱ ꓕꓯ ꓬ-ꓗꓴ ꓬꓲ ꓠꓬ ꓬꓰ-ꓢꓴ ꓔꓯ ꓠꓬ ꓥꓪ ꓢꓲ ꓒꓽ꓾ ꓬꓰ-ꓢꓴ ꓠꓬ ꓟꓲ-ꓢ-ꓬ꓾ ꓥ ꓠꓬ ꓙꓲ-ꓢꓴ꓾ ꓬꓰ-ꓢꓴ ꓠꓬ ꓥꓪ ꓫꓴꓹ ꓢꓲ ꓒꓽ ꓥꓳ꓾ ꓥꓪ ꓠꓬ ꓬꓲ ꓚꓳ ꓑꓸ ꓥꓳ ꓕꓱ ꓡꓱ ꓐꓯ ꓫꓵꓽ꓿ ꓮ ꓕꓯ ꓬꓲ ꓡꓰ ꓮ ꓡꓲ ꓐꓯ ꓥ ꓐꓯ ꓕꓯ ꓬ-ꓗꓴ ꓥꓪ ꓡꓰ ꓬꓰ-ꓢꓴ ꓬꓲ ꓚꓳ ꓑꓸ ꓥꓪ ꓡꓰ ꓧꓹ ꓒꓬꓱ ꓙꓰ ꓢꓴ ꓐꓴ 12 ꓪꓳꓼ ꓟ ꓔꓯ ꓒꓵꓽ ꓗ ꓬꓲ ꓩꓴ ꓡ ꓥ ꓡꓳ꓿ ꓧꓹ ꓒꓬꓱ ꓙꓰ ꓐꓯˍ ꓟ ꓕꓱ ꓕꓲ ꓘꓶꓽ ꓠꓬ ꓮ ꓡꓲ ꓫꓵꓽ ꓕꓲ ꓘꓶꓽ ꓔꓯ ꓐꓯ ꓥ ꓐꓯ ꓕꓯ ꓓꓲ-ꓬꓰ-ꓢꓲ-ꓒꓳ-ꓣ ꓕꓱ ꓡꓱ ꓐꓯˍ ꓥ꓿ ꓓꓲ-ꓬꓰ-ꓢꓲ-ꓒꓳ-ꓣ ꓐꓯ ꓕꓯ ꓠꓬ ꓧꓹ ꓒꓬꓱ ꓙꓰ ꓐꓯˍ ꓟ ꓬꓲ ꓟꓸ ꓟꓲ ꓠꓬꓲꓽ ꓫꓵꓽ ꓕꓱ ꓡꓱ ꓙꓳˍ ꓥ ꓥ꓿ ꓜꓻ ꓫꓵꓸ ꓫꓵꓸ ꓔ ꓟ ꓗꓪ ꓜꓻ ꓔꓶꓸˍ ꓟ ꓗꓪ ꓣꓱꓽˍ ꓟ ꓐꓯ ꓘꓶꓽ ꓕꓲ ꓘꓶꓽ ꓥ ꓫꓵꓽ꓿ ꓮ ꓕꓯ ꓠꓱ ꓕꓯ ꓟ ꓜꓻ ꓔꓶꓸˍ ꓟ ꓠꓬ ꓠꓬꓲꓽ ꓫꓵꓽ ꓕꓱ ꓡꓱ ꓙꓳˍ ꓥ ꓥ꓿ ꓠꓬꓲꓸ ꓠꓬꓲ ꓗꓪ ꓛꓲˍ ꓟꓲ ꓖꓳ ꓡꓱ ꓥꓳ꓿ ꓕꓲ ꓚꓳꓹ ꓕꓲ ꓚꓳꓹ ꓔꓶꓸˍ ꓟ ꓕꓲ ꓫꓵꓽ ꓙꓳˍ ꓫꓵꓽ꓿ ꓐꓲ ꓐꓬ ꓡꓰ ꓬꓲ ꓝꓮꓲ ꓬꓲ ꓝꓮꓲ ꓔꓶ ꓟꓵꓽ ꓙꓲˍ ꓟ ꓗꓪ ꓔꓶ ꓣꓳ ꓮ ꓡꓲ ꓔꓶ ꓠꓲꓹ ꓫꓵˍ ꓠꓬ ꓖꓳ ꓡꓱ ꓣꓳ ꓠꓲꓹ ꓫꓵˍ ꓟ ꓡꓰ ꓐꓰ ꓔꓶꓸˍ ꓟ ꓕꓲ ꓫꓵꓽ ꓙꓳˍ ꓫꓵꓽ꓿ ꓖꓳ ꓟ ꓠꓬ ꓬꓲ ꓢꓲ ꓒꓽ ꓡꓰ ꓕꓱ ꓗꓪ ꓔꓶ ꓕꓯ ꓜꓳꓽˍ꓾ ꓖꓳ ꓗꓪ ꓔꓶ ꓕꓯ ꓜꓳꓽˍ꓾ ꓢꓷꓸ ꓢꓷ ꓔꓶꓸˍ ꓟꓲ ꓖꓳ ꓡꓱ ꓥꓳ꓿ ꓮ ꓟꓬ ꓦ ꓢꓲ ꓔꓶ ꓠ ꓔ꓾ ꓮ ꓡꓲ ꓘꓴꓸ ꓔꓶ ꓠ ꓗꓹ꓾ ꓮ ꓡꓲ ꓕꓲ ꓜꓲ ꓫꓵꓽ ꓟ ꓡꓰ ꓗꓪ ꓔꓶ ꓠ ꓗꓹ꓾ ꓕꓲ ꓚꓳꓹ ꓕꓲ ꓚꓳꓹ ꓕꓲ ꓢꓶꓽ ꓕꓲ ꓢꓶꓽ ꓕꓱ ꓡꓱ ꓔꓶꓸˍ ꓫꓵꓽ꓿ ꓖꓳ ꓟ ꓠꓬ ꓡꓲꓽ ꓙꓳ ꓙꓳ ꓡꓰ ꓔꓶꓸˍ ꓫꓵꓽ꓿ ꓪꓴꓸ ꓡꓰ ꓟꓲ ꓝꓮꓲ ꓕꓲ ꓘꓶꓽ ꓟ ꓠꓬ ꓓꓲ-ꓬꓰ-ꓢꓲ-ꓒꓳ-ꓣ ꓐꓯˍ ꓟ ꓝꓮꓲ ꓕꓲ ꓘꓶꓽ ꓟ ꓠꓬ ꓧꓹ ꓒꓬꓱ ꓙꓰ ꓢꓴ ꓐꓯˍ ꓟ ꓕꓱ ꓕꓲ ꓘꓶꓽ ꓕꓱ ꓗꓪ ꓣꓱꓽ ꓔ ꓟ ꓕꓲ ꓘꓶꓽ ꓠꓬ ꓧꓹ ꓒꓬꓱ ꓙꓰ ꓐꓯˍ ꓟ ꓮꓸ ꓫꓵ ꓔꓯ ꓐꓯ ꓜꓻ ꓫꓵꓸ ꓕꓱ ꓡꓱ ꓫꓵꓸ ꓩꓴˍ ꓟ ꓔꓯ ꓐꓯ ꓫꓵꓽ꓿ ꓬꓰ-ꓢꓴ ꓡꓰ ꓜ ꓫꓵꓸ ꓫꓵꓸ ꓟꓸ ꓟꓲꓽ ꓟꓯ ꓟꓯꓹ ꓗꓪ ꓐꓯ ꓔ ꓥꓳ ꓥ꓿ ꓜ ꓫꓵꓸ ꓫꓵꓸ ꓢꓴ ꓥꓳ ꓐꓯ ꓠꓬ ꓜ ꓫꓵꓸ ꓡꓯꓼ ꓙꓰ ꓟꓯꓻ ꓔ ꓫꓵꓽ꓿ ꓡꓯꓼ ꓫꓵ ꓜ ꓫꓵꓸ ꓡꓯꓼ ꓫꓵ ꓟꓯꓻ ꓔ ꓢꓲ ꓡꓯꓼ ꓫꓵ ꓗꓪ ꓡꓯꓼ ꓒꓯꓹ ꓢꓲ ꓢꓲ ꓖꓶ ꓠꓬ ꓜ ꓫꓵꓸ ꓕꓱ ꓟ ꓔꓵꓹ ꓔꓯꓹ ꓡ ꓫꓵꓽ꓿ ꓜ ꓫꓵꓸ ꓕꓱ ꓟ ꓔꓵꓹ ꓔꓯꓹ ꓡ ꓠꓬ ꓕꓱ ꓡꓱ ꓒꓬꓸ ꓩꓴ ꓗꓷ ꓐꓯ ꓢꓴ ꓙꓳ ꓥ꓾ ꓛꓬꓼ ꓩꓴ ꓗꓷ ꓐꓯ ꓢꓴ ꓙꓳ꓾ ꓧꓶ ꓩꓴ ꓗꓷ ꓐꓯ ꓢꓴ ꓙꓳ ꓥ꓿ ꓮ ꓕꓯ ꓜ ꓟ ꓢꓶꓽ ꓖꓳ ꓟ ꓠꓬ ꓜ ꓫꓵꓸ ꓖꓳ ꓟ ꓠꓬ ꓬꓲ ꓞꓰꓻ ꓠꓲꓹ ꓫꓵˍ ꓟ ꓗꓪ ꓞꓰꓻ ꓬꓰ ꓫꓵꓽ ꓟꓽ ꓥ꓿ ꓥ ꓟꓽ ꓥ꓿ ꓬꓰ-ꓢꓴ ꓡꓰ ꓐꓯ ꓕꓯ ꓜ ꓫꓵꓸ ꓫꓵꓸ ꓗꓷ ꓕꓯ ꓮꓸ ꓒꓲꓼ ꓗꓪ ꓞꓰꓻ ꓡꓰ ꓟ ꓡꓰ ꓙꓳˍ ꓙꓳ꓿ ꓟꓵꓽ ꓙꓲˍ ꓟ ꓗꓪ ꓞꓰꓻ ꓡꓰ ꓟ ꓙꓳˍ ꓙꓳ꓿ ꓙ ꓖꓴ ꓗꓪ ꓞꓰꓻ ꓡꓰ ꓟ ꓙꓳˍ ꓙꓳ꓿ ꓮ ꓕꓯ ꓟꓵꓽ ꓛꓳꓽ ꓘꓶꓻ ꓗꓪ ꓞꓰꓻ ꓡꓰ ꓟ ꓡꓰ ꓙꓳˍ ꓡꓳ꓿ ꓖꓳ ꓟ ꓡꓰ ꓐꓰ ꓗꓹ ꓫꓵꓽ ꓔꓯ ꓐꓯˍ ꓫꓵꓽ꓿ ꓖꓳ ꓠꓬꓲ ꓧꓹ ꓒꓬꓱ ꓙꓰ ꓢꓴ ꓐꓴ ꓠꓬ ꓧꓹ ꓒꓬꓱ ꓙꓰ ꓐꓯ ꓔ ꓫꓵꓽ ꓑꓶꓸ ꓓꓴ ꓧꓹ ꓒꓬꓱ ꓙꓰˍ ꓐꓯ ꓔꓯ ꓗꓸ ꓧꓪ ꓟ ꓑꓶꓸ ꓓꓴ ꓥ ꓫꓵꓽ꓿ ꓦ ꓡꓱ ꓢꓴ ꓐꓴ ꓔꓯ ꓗꓸ ꓧꓪ ꓟ ꓑꓶꓸ ꓓꓴ꓿ ꓝꓲ ꓓꓴ ꓕꓳ 8 ꓕꓱ 1 ꓝꓲꓸ ꓗꓪ ꓣꓳ ꓡꓳꓸ ꓠꓬꓲ ꓕꓯ ꓧꓹ ꓒꓬꓱ ꓙꓰˍ ꓟ ꓗꓸ ꓧꓪ ꓟ ꓬꓲ ꓓꓽ ꓟ ꓓꓳ ꓡꓳ ꓐꓰ ꓕꓱ ꓡꓱ ꓐꓯ ꓔ꓿ ꓮꓸ ꓫꓵ ꓑꓶꓸ ꓓꓴ ꓥ ꓐꓯ ꓕꓯ ꓢꓲ-ꓔꓲ-ꓩ ꓔꓯ ꓮꓸ ꓛꓲ ꓡꓰ ꓡꓳ ꓢꓰꓼ ꓗꓷ ꓗꓸ ꓠꓯ ꓢꓳ-ꓡꓳ ꓐꓯˍ ꓟ ꓕꓱ ꓕꓲ ꓪꓽ ꓬꓲ ꓪꓴꓸ ꓕꓯ ꓬꓲ ꓠꓬ ꓝꓲ ꓓꓴ ꓟꓽ ꓥ ꓢꓰꓽ ꓥ꓿ ꓪꓴ-ꓢ ꓡꓰ ꓬꓲ ꓔꓯ ꓟꓽ ꓘꓴ ꓔ ꓢꓰꓽ꓿ ꓬꓰ-ꓢꓴ ꓔꓯ ꓬꓲ ꓟꓽ ꓢꓷꓸ꓿ ꓪꓴ-ꓢ ꓔꓯ ꓡꓰ ꓢꓷꓸ ꓢꓲ ꓠꓬꓲ ꓙꓵꓽ ꓗ ꓔꓯ ꓛꓳ ꓔꓬ ꓢꓴ ꓕꓱ ꓕꓲ ꓪꓽ ꓠꓬ ꓬꓰ-ꓢꓴ ꓔꓯ ꓦ ꓡꓱ ꓢꓴ ꓐꓴ ꓠꓬ ꓟꓽ ꓜꓳꓽ ꓟ ꓚꓱꓹ ꓗꓪ ꓫꓱꓽ ꓔꓬ ꓥ꓿ ꓬꓲ ꓕꓱ ꓡꓱ ꓓꓵꓽ ꓙꓽ ꓢꓲ ꓠꓬꓲ ꓗꓸ ꓧꓪ ꓥ ꓥ꓿ ꓢꓲ-ꓔꓲ-ꓩ ꓔꓯ ꓢꓯꓼ ꓟ ꓗꓪ ꓟꓲ ꓬꓲ ꓪꓽ ꓗꓷꓳ꓿ ꓐꓴ ꓞꓲꓽ ꓡꓳꓸ ꓢꓴ ꓬꓰ ꓗꓷꓳ꓿ ꓢꓷꓸ ꓙ ꓟ ꓙ ꓢꓴ ꓬꓰ ꓗꓷꓳ꓿ ꓖꓳ ꓟ ꓡꓰ ꓟꓽ ꓞꓲ ꓗꓸ ꓠꓯꓸ ꓠꓬ ꓙꓵꓽ ꓪ ꓓꓰꓽ ꓢꓲ ꓠꓬꓲ ꓕꓲ ꓦꓲ ꓓꓵꓽ ꓕꓲ ꓦꓲ ꓓꓳ ꓕꓱ ꓡꓱ ꓙꓰ ꓢꓲ ꓠꓬꓲ ꓗꓸ ꓧꓪ ꓫꓵꓽ ꓖꓼ ꓧꓪ ꓥ ꓕꓱ ꓡꓱ ꓡꓰ ꓐꓯˍ ꓥ ꓥ꓿ ꓕꓱ ꓗꓪ ꓐꓯˍ ꓟ ꓠꓬ ꓚꓰ ꓥꓳꓽ ꓗꓪ ꓐꓯˍ ꓕꓯ ꓖꓼ ꓧꓪ ꓥ ꓕꓱ ꓐꓯˍ ꓫꓵꓽ꓿ ꓓꓲ-ꓬꓳ-ꓘꓳ ꓐꓯˍ ꓫꓵꓽ ꓥ꓿ ꓓꓲ-ꓬꓳ-ꓘꓳ ꓐꓯˍ ꓕꓯ ꓧꓪ ꓖꓼ ꓡꓰ ꓖꓼ ꓖꓼ ꓟ ꓔꓯ ꓐꓯˍ ꓫꓵꓽ꓿ ꓦ ꓡꓱ ꓢꓴ ꓮ ꓡꓲ ꓗꓪ ꓔꓬ ꓟ ꓔꓯ ꓛꓬꓽ ꓢꓲ ꓛꓬꓽ ꓢꓲ ꓖꓼˍ ꓫꓵꓽ꓿ ꓦꓲ ꓘꓴꓽ ꓗꓪ ꓛꓲ ꓖꓼˍ ꓫꓵꓽ꓿ ꓪꓽ ꓗꓸ ꓠꓯꓸ ꓢꓴ ꓗꓪ ꓛꓲ ꓓꓴ ꓚ ꓢꓲ ꓖꓼˍ ꓫꓵꓽ꓿ ꓧꓪ ꓖꓼ ꓒ ꓠꓬꓲ ꓢꓷꓸˍ ꓥꓳ꓿ ꓧꓪ ꓛꓲ ꓓꓴ ꓔꓯ ꓔꓱꓹ ꓠꓬꓲ ꓧꓪ ꓕꓱ ꓟ ꓟꓶ ꓢꓲ ꓖꓰ ꓔꓳ ꓫꓵꓽ ꓥ꓾ ꓧꓶꓸ ꓕꓯ ꓡꓰ ꓖꓰ ꓪꓴꓸ ꓫꓵꓽ ꓥ꓾ ꓛꓲ ꓓꓴ ꓬꓲ ꓐꓰꓽ ꓥ꓾ ꓛꓲ ꓓꓴ ꓬꓲ ꓫꓵꓽ ꓥ꓿ ꓬꓲ ꓮ ꓡꓲ ꓔꓯ ꓢꓴ ꓙꓰ ꓔ꓾ ꓟꓲꓽ ꓦꓬꓼ ꓮ ꓡꓲ ꓔꓯ ꓢꓴ ꓙꓱꓽ ꓐꓯˍ ꓟ ꓧꓪ ꓖꓼ ꓒ ꓠꓬꓲ ꓢꓷꓸˍ꓿ ꓖꓼ ꓢꓲ ꓠꓬꓲ ꓧꓪ ꓖꓳ ꓟ ꓔꓯ ꓟꓽ ꓟꓳꓻ ꓔ ꓑꓳꓸ꓾ ꓟꓽ ꓖꓼ ꓟꓶ ꓔ ꓑꓳꓸ ꓬꓲ ꓟꓽ ꓠꓽ ꓗꓷ꓾ ꓟꓽ ꓜꓽ ꓪ ꓔ ꓑꓳꓸ ꓬꓲ ꓟꓽ ꓠꓽ꓿ ꓟꓶ ꓡꓰ ꓗꓪ ꓛꓲ ꓕꓱ ꓡꓱ ꓖꓼ ꓥ꓾ ꓧꓪ ꓖꓼ ꓡꓲ ꓖꓼ꓿ ꓗꓸ ꓧꓪ ꓥ ꓐꓯˍ ꓟ ꓠꓬ ꓦ ꓡꓱ ꓢꓴ ꓔꓯ ꓕꓱ ꓡꓱ ꓖꓼ ꓢꓲ ꓠꓬꓲ ꓗꓸ ꓧꓪ ꓟ ꓦꓬꓼ ꓠꓬꓲ ꓥ ꓫꓵꓽ꓿ ꓦ ꓡꓱ ꓢꓴ ꓮ ꓡꓲ ꓗꓪ ꓛꓲ ꓔꓬ ꓟꓲ ꓦꓲ ꓗꓪ ꓔꓬ ꓟꓲ ꓦꓲ ꓗꓪ꓾ ꓟꓵꓽ ꓗꓪ ꓛꓲ ꓔꓬ ꓟꓲ ꓟꓵꓽ ꓗꓪ꓾ ꓮꓸ ꓘꓴꓽ ꓗꓪ ꓛꓲ ꓔꓬ ꓟꓲ ꓮꓸ ꓘꓴꓽ ꓗꓪ꓾ ꓕꓱ ꓡꓱ ꓖꓼ ꓧꓪ ꓟ ꓦꓬꓼ ꓠꓬꓲ ꓗꓪ ꓧꓹ ꓒꓬꓱ ꓙꓰ ꓟ ꓦ ꓡꓱ ꓢꓴ ꓐꓴ ꓔꓯ ꓐꓯˍ ꓡꓳ꓿ ꓧꓹ ꓒꓬꓱ ꓙꓰ ꓢꓴ ꓐꓴ ꓖꓳ ꓕꓲ ꓜꓴꓻ ꓠꓬ ꓜꓻ ꓫꓵꓸ ꓫꓵꓸ ꓩꓴ ꓗꓷ ꓟ ꓡꓰ ꓐꓰ ꓗꓷ ꓡꓰ ꓐꓯˍ ꓫꓵꓽ꓿ ꓜꓽ ꓓꓴ ꓓꓳ ꓓꓴ ꓟꓯꓻ ꓢꓲ ꓘꓰꓻ ꓙꓳ ꓫꓵꓽ ꓟꓽ ꓥ ꓥ꓿ ꓛꓬꓻ ꓢꓲ ꓛꓬ ꓟꓲ ꓖꓴ ꓢꓲ ꓠꓬꓲ ꓣꓳ ꓠꓲꓹ ꓫꓵˍ ꓟ ꓮꓽ ꓙꓵ ꓟꓯꓻ ꓔ ꓠꓲꓹ ꓟꓽ ꓫꓵˍ ꓟ ꓮꓽ ꓙꓵ ꓪꓴꓽ ꓗꓷ ꓢꓲ ꓘꓰꓻ ꓙꓳ ꓫꓵꓽ ꓚꓲꓸ ꓖꓶ ꓫꓵꓽ ꓖꓶ ꓟꓽ ꓥ꓿ ꓠꓲꓹ ꓞ ꓠꓲꓹ ꓧꓳꓽ ꓶꓻ ꓖꓴ ꓠꓬꓲ ꓟꓶ ꓟꓽ ꓟꓶ ꓕꓱ ꓡꓱ ꓘꓰꓻ ꓙꓳ ꓫꓵꓽ ꓔꓯ ꓐꓯˍ ꓥ ꓥ꓿ ꓮ ꓡꓲ ꓟ ꓮ ꓡꓲ ꓗꓪ ꓘꓰꓻ ꓛꓲ ꓠꓬ ꓖꓪ ꓔꓬ ꓠ ꓗꓹ꓾ ꓗꓹ ꓛꓲˍ ꓡꓰ ꓔꓬ ꓠ ꓗꓹ꓾ ꓟꓽ ꓗꓹ ꓛꓲˍ ꓡꓰ ꓔꓬ ꓠ ꓗꓹ꓾ ꓫꓸ ꓙꓵˍ ꓡꓰ ꓔꓬ ꓠ ꓗꓹ꓾ ꓜꓽ ꓟꓽ ꓡꓳꓽ ꓓꓳꓹ ꓟꓽ ꓡꓳꓽ ꓠꓲꓹ ꓫꓸ ꓟꓬ ꓫꓸ ꓓꓴ ꓙꓳˍ ꓡꓰ ꓔꓬ ꓠ ꓗꓹ꓾ ꓠꓸ ꓓꓴ ꓒꓬꓽ ꓓꓴ ꓙꓳˍ ꓡꓰ ꓔꓬ ꓠ ꓗꓹ꓿ ꓮ ꓡꓲ ꓗꓪ ꓛꓲ ꓠꓬ ꓖꓳ ꓗꓪ ꓔꓬ ꓠꓲꓹ ꓫꓵˍ ꓟ ꓬꓲ ꓔꓶ ꓧꓪ ꓟꓽ ꓠ꓿ ꓮ ꓡꓲ ꓗꓪ ꓘꓰꓻ ꓛꓲ ꓠꓬ ꓖꓪ ꓔꓬ꓿ ꓖꓳ ꓡꓱ ꓗꓹ ꓟ ꓦꓬꓼ ꓠꓬꓲ ꓗꓪ ꓧꓹ ꓒꓬꓱ ꓙꓰ ꓢꓴ ꓐꓴ ꓠꓬ ꓠꓲꓹ ꓫꓸ ꓟꓬ ꓫꓸ ꓓꓴ ꓬꓲ ꓫꓵꓽ ꓬꓲ ꓙꓵꓽ ꓔꓳꓹ ꓜꓳꓽ꓾ ꓫꓸ ꓙꓵ ꓓꓴ ꓔꓳꓹ ꓜꓳꓽ꓾ ꓢꓴ ꓡꓰ ꓟꓳꓻ ꓟꓽ ꓟꓵˍ ꓟ ꓢꓴ ꓡꓰ ꓗꓸ ꓧꓪ ꓡ ꓟ ꓘꓶꓻ ꓙꓲ ꓡ ꓟ ꓔꓳꓹ ꓜꓳꓽ꓿ ꓕꓱ ꓡꓱ ꓗꓹ ꓥꓳ꓿ ꓮ ꓟꓶ ꓣꓳ ꓡꓳ ꓟꓲ ꓟꓵꓽ ꓗꓪ ꓚꓬꓴˍ ꓟꓲ ꓘꓰꓻ ꓙꓰ ꓢꓴ ꓮꓽ ꓘꓶꓸ ꓙꓳˍ ꓥꓳ꓿ ꓟꓵꓽ ꓘꓴꓽ ꓗꓪ ꓚꓬ ꓘꓰꓻ ꓔꓬ ꓢꓴ ꓙꓳ꓾ ꓟꓵꓽ ꓘꓴꓽ ꓗꓪ ꓐꓰ ꓘꓰꓻ ꓓꓳ ꓡ ꓢꓲ ꓠꓱꓸ ꓐꓯꓼ ꓟꓵꓽ ꓗꓪ ꓘꓰꓻ ꓛꓲ ꓢꓴ ꓙꓳ꓾ ꓟꓶꓽ ꓡꓯꓸ ꓫꓸ ꓟꓵꓽ ꓗꓪ ꓚꓬ ꓘꓰꓻ ꓛꓲ ꓢꓴ ꓙꓳ꓾ ꓧꓪꓽ ꓒꓴ ꓟꓵꓽ ꓗꓪ꓾ ꓳ-ꓢꓴ-ꓔꓯ-ꓡꓲ-ꓬ ꓟꓵꓽ ꓗꓪ꓾ ꓠꓲꓹ-ꓜꓲ-ꓡꓯ ꓟꓵꓽ ꓗꓪ꓾ ꓘꓯ-ꓠꓯ-ꓓ ꓟꓵꓽ ꓗꓪ ꓕꓲ ꓟꓵꓽ ꓕꓲ ꓟꓵꓽ ꓗꓪ ꓘꓰꓻ ꓛꓲ ꓢꓴ ꓡꓰ ꓙꓳ꓿ ꓙꓲˍ ꓟ ꓗꓪ ꓘꓰꓻ ꓛꓲ ꓢꓴ ꓠꓬ ꓔꓯꓹ ꓗꓸ ꓛꓲ꓾ ꓟꓽ ꓙꓲˍ ꓟ ꓗꓪ ꓘꓰꓻ ꓛꓲ ꓢꓴ ꓠꓬ ꓮꓽ ꓘꓶꓸ ꓫꓸ ꓙꓰ꓿ ꓮ ꓟꓶ ꓬ-ꓗꓴ ꓦꓬꓼ ꓠꓬꓲ ꓗꓪ ꓧꓹ ꓒꓬꓱ ꓙꓰ ꓢꓴ ꓐꓴ ꓦ ꓡꓱ ꓢꓴ ꓐꓴˍ ꓟꓲ ꓖꓳ ꓟ ꓡꓰ ꓐꓰ ꓗꓹ ꓫꓵ꓿ ꓫꓸ ꓙꓵ ꓟꓶꓽ ꓙꓲˍ ꓟ ꓬꓲ ꓫꓵꓼ ꓬꓲ ꓙꓵꓽ ꓔꓳꓹ ꓜꓳˍ ꓕꓯ ꓠꓲꓹ ꓫꓸ ꓟꓬ ꓫꓸ ꓓꓴ ꓬꓲ ꓫꓵꓼ ꓬꓲ ꓙꓵꓽ ꓔꓳꓹ ꓜꓳˍ ꓕꓯ ꓠꓲꓹ ꓫꓸ ꓟꓬ ꓫꓸ ꓟ ꓑꓶꓸ ꓓꓴ ꓟꓽ ꓗꓹ ꓛꓲ ꓫꓸ ꓙꓵ ꓓꓴ ꓬꓲ ꓫꓵꓼ ꓬꓲ ꓙꓵꓽ ꓜꓲꓽ ꓪ ꓕꓱ ꓡꓱ ꓗꓹ ꓥ ꓙꓳ꓿ ꓖꓳ ꓕꓯ ꓧꓪ ꓖꓼ ꓡꓰ ꓖꓼ ꓗꓸ ꓧꓪ ꓢꓴˍ ꓟꓲ ꓣꓳ ꓟ ꓟꓯꓼ ꓪꓴˍ ꓟꓲ ꓖꓳ ꓡꓱ ꓖꓼ ꓡ ꓔꓬ ꓥꓳ꓿ ꓬꓴ-ꓔ ꓡ ꓞꓳ ꓐꓴ ꓡꓰ ꓗꓸ ꓧꓪ ꓟˍ ꓟꓲ ꓖꓳ ꓡꓱ ꓖꓼ ꓡ ꓔꓬ ꓥꓳ꓿ ꓧꓪ ꓖꓼ ꓡꓰ ꓖꓼ ꓖꓼ ꓡ ꓔꓬ ꓟ ꓑꓶꓸ ꓓꓴ ꓦ ꓡꓱ ꓢꓴ ꓐꓴ ꓠꓬ ꓔꓬ ꓫꓸ ꓔꓬ ꓥ꓾ ꓙꓳ ꓫꓸ ꓔꓬ ꓥ ꓙꓳ꓿ ꓮ ꓕꓯ ꓖꓳ ꓡꓱ ꓫꓵꓽ ꓔꓯ ꓬ-ꓗꓴ ꓡꓰ ꓕꓳ ꓶ ꓐꓳ ꓖꓶ ꓩꓴ ꓗꓷ ꓥ꓿ ꓖꓳ ꓕꓯ ꓬꓲ ꓚꓲ ꓛꓬ ꓠꓬ ꓥꓪ ꓠꓬ ꓚꓳ ꓑꓸ ꓥ ꓕꓱ ꓡꓱ ꓐꓯˍ ꓫꓵꓽ꓿ ꓮ ꓕꓯ ꓧꓹ ꓒꓬꓱ ꓙꓰ ꓢꓴ ꓮꓽ ꓙꓵ ꓢꓴˍ ꓟꓲ ꓚꓳ ꓑꓸ ꓥ ꓟꓽ ꓥ꓿ ꓬꓰ-ꓢꓴ ꓚꓳ ꓑꓸ ꓥꓳ꓿ ꓠꓬꓲꓸ ꓠꓬꓲ ꓣꓱꓽ ꓔꓯ ꓗꓪ ꓠꓬꓲꓸ ꓠꓸ ꓔꓬ ꓢꓴ ꓮꓽ ꓙꓵˍ ꓟꓲ ꓙꓲ-ꓢꓴ ꓬꓲ ꓚꓳ ꓑꓸ ꓥꓳ꓿ ꓙꓲ-ꓢꓴ ꓡꓰ ꓝꓲˍ ꓟ ꓖꓳ ꓟ ꓔꓯ ꓬꓰˍ ꓟ ꓠꓬ ꓣꓳ ꓟꓲꓽ ꓐꓬꓱꓼ ꓘꓶꓽ ꓥ ꓡꓳ꓿ ꓖꓳ ꓕꓯ ꓠꓬꓲꓽ ꓝꓲꓸ ꓗꓪ ꓕꓱ ꓡꓱ ꓐꓯˍ ꓥ꓾ ꓥꓪ ꓬꓲꓼ ꓥꓪ ꓠꓬꓲ ꓐꓴꓳ꓾ ꓠꓴ ꓪꓽ ꓠꓬ ꓜꓻ ꓠꓬꓲˍ ꓟ ꓮꓽ ꓟꓬꓹ ꓫꓵꓽ ꓔꓳꓹ ꓜꓳꓽˍ ꓕꓯ ꓮꓽ ꓙꓵ ꓡꓱꓸꓼ ꓗꓹ ꓛꓲ ꓓꓴ ꓚꓬꓹ ꓔ꓿ ꓫꓸ ꓙꓵ ꓓꓴ ꓔꓯ ꓗꓹ ꓛꓲ ꓓꓴ ꓚꓬꓹ ꓔ꓾ ꓗꓸ ꓧꓪ ꓓꓴ ꓔꓯ ꓗꓹ ꓛꓲ ꓓꓴ ꓚꓬꓹ ꓔ ꓕꓱ ꓡꓱ ꓐꓯ ꓫꓵꓽ ꓟꓽ ꓥ ꓥ꓿ ꓔꓳꓹ ꓜꓳꓽˍ ꓕꓯ ꓗꓹ ꓛꓲ ꓓꓴ ꓚꓬꓹ ꓔ꓾ ꓫꓸ ꓙꓵˍ ꓟ ꓔꓳꓹ ꓜꓳꓽˍ ꓕꓯ꓾ ꓜꓻ ꓠꓬꓲˍ ꓟ ꓔꓳꓹ ꓜꓳꓽˍ ꓕꓯ ꓗꓹ ꓛꓲ ꓓꓴ ꓚꓬꓹ ꓔ ꓕꓱ ꓡꓱ ꓢꓲ ꓐꓯ ꓫꓵꓽ ꓥ ꓥ꓿ ꓕꓱ ꓗꓪ ꓐꓯ ꓕꓯ ꓥꓪ ꓬꓲꓼ ꓥꓪ ꓠꓬꓲ ꓐꓴ ꓕꓱ ꓡꓱ ꓐꓯ ꓥ ꓥ꓿ ꓔꓱꓹ ꓕꓲ ꓘꓶꓽ ꓠꓬ ꓮ-ꓓꓳ-ꓩꓴ-ꓢ ꓔꓱꓹ ꓕꓲ ꓘꓶꓽ ꓗꓪ ꓙꓳ ꓡ ꓥ꓿ ꓮ-ꓓꓳ-ꓩꓴ-ꓢ ꓐꓯˍ ꓟ ꓓꓳ-ꓩꓴ-ꓢ ꓐꓯˍ ꓟ ꓔꓱꓹ ꓕꓲ ꓘꓶꓽ ꓡꓰ ꓐꓯˍ ꓥꓳ ꓐꓯˍ ꓠꓬ ꓜꓽ ꓘꓶꓻ ꓥ ꓠꓬ ꓦꓰꓼ ꓟ ꓕꓱ ꓡꓱ ꓐꓯ ꓫꓵꓽ ꓥ ꓥ꓿ ꓮ ꓔꓯ ꓜꓽ ꓘꓶꓻ ꓐꓯˍ ꓟ ꓠꓬ ꓜꓽ ꓟꓶ ꓜꓽ ꓜꓽ ꓠꓱ ꓦꓵꓻ ꓡ ꓟ ꓜꓽ ꓠꓱ ꓶꓻ ꓡꓰ ꓟ ꓜꓽ ꓘꓶꓻ ꓕꓱ ꓟ ꓔꓯ ꓐꓯ ꓔꓬ ꓫꓵꓽ꓿ ꓖꓳ ꓡꓱ ꓟꓲ ꓮ-ꓓꓳ-ꓩꓴ-ꓢ ꓐꓯ ꓕꓯ ꓮ ꓕꓲ ꓘꓶꓽ ꓟ ꓗꓷ ꓗꓷ ꓠꓬ ꓬꓲꓼ ꓤ ꓠꓬꓲ ꓤ ꓗꓷ ꓡꓰ ꓫꓵꓽ꓿ ꓮꓸ ꓫꓵ ꓑꓶꓸ ꓓꓴ ꓐꓯ ꓕꓯ ꓜꓽ ꓘꓶꓻ ꓕꓲ ꓟ ꓗꓪ ꓐꓰ ꓦꓵꓻ ꓡ ꓢꓴ ꓔꓲ ꓐꓯ ꓫꓵꓽ꓿ ꓬ-ꓗꓴˍ ꓐꓰ ꓬꓰ-ꓢꓴ ꓠꓬ ꓜꓽ ꓘꓶꓻ ꓕꓲ ꓟ ꓗꓪ ꓙꓳ ꓦꓵꓻ ꓓꓻ ꓫꓵꓽ ꓥ ꓟꓽ ꓥ꓿ ꓐꓹ ꓐ ꓠꓬ ꓕꓲ ꓣꓳˍ ꓟꓽ ꓥ ꓟꓲ ꓜꓽ ꓘꓶꓻ ꓠꓬ ꓕꓲ ꓟ ꓥ ꓫꓵꓽ꓿ ꓟ-ꓡꓲ ꓜꓽ ꓘꓶꓻ ꓗꓪ ꓐꓰ ꓦꓵꓻ ꓡ ꓟ ꓕꓲ ꓣꓳˍ ꓗꓪ ꓐꓰ ꓦꓵꓻ ꓡ ꓟ ꓡ ꓞꓳ ꓥ ꓫꓵꓽ꓿ ꓖꓳ ꓡꓱ ꓠꓬꓲ ꓕꓲ ꓣꓳˍ ꓗꓪ ꓐꓰ ꓦꓵꓻ ꓡ ꓟ ꓡ ꓞꓳ ꓠꓬ ꓬꓲꓼ ꓤ ꓠꓬꓲ ꓤ ꓕꓱ ꓡꓱ ꓜꓳꓽ ꓧꓪ ꓫꓵꓽ꓿ ꓔꓴ ꓗꓪ ꓥꓪ ꓬꓲꓼ ꓥꓪ ꓠꓬꓲ ꓐꓴ ꓐꓯˍ ꓟ ꓠꓬ ꓬꓲꓼ ꓤ ꓠꓬꓲ ꓤ ꓐꓴ ꓐꓯ ꓕꓲ ꓘꓶꓽ ꓟ ꓥ ꓫꓵꓽ꓿ ꓮ ꓕꓯ ꓠꓬꓲꓸ ꓠꓬꓲ ꓣꓳ ꓐꓴ ꓮꓸ ꓫꓵ ꓡ ꓞꓳ ꓐꓯ ꓥ ꓟꓲ ꓬꓰ-ꓢꓴ ꓙꓲ-ꓢꓴ ꓔꓯ ꓙꓲ ꓗꓷ ꓢꓲ ꓠꓬꓲ ꓢꓲꓽ ꓫꓬ ꓟ ꓦ ꓗꓪ ꓐꓰ ꓫꓬꓹ ꓦꓵ ꓗꓷ ꓢ ꓣꓳ ꓔꓲ ꓗꓴꓸ ꓓꓵ ꓟꓬꓱꓺ ꓗꓪ ꓐꓰ ꓣꓳ ꓗꓴꓸ ꓓꓵ ꓔꓲ ꓢꓲ ꓠꓬꓲ ꓡ ꓞꓳ ꓬꓲ ꓫꓵꓸ ꓒꓬꓱꓼ ꓡ ꓠꓹ ꓟ ꓫꓬꓹ ꓦꓵ ꓗꓷ ꓢꓴ ꓣꓳ ꓕꓲ ꓣꓳ ꓡꓰ ꓕꓲ ꓣꓳ ꓠꓬ ꓜꓽ ꓘꓶꓻ ꓕꓲ ꓟ ꓗꓪ ꓐꓰ ꓦꓵ ꓔ ꓟ ꓡ ꓞꓳ ꓥ ꓫꓵꓽ꓿ ꓪꓴ-ꓢ ꓗꓪ ꓐꓰ ꓦꓵ ꓔ ꓟ ꓡ ꓞꓳ ꓥ ꓫꓵꓽ꓿ ꓠꓴ ꓔꓯ ꓦꓵ ꓢꓴˍ ꓟꓲ ꓥꓪ ꓔꓯ ꓦꓵ ꓢꓴˍ ꓟꓲ ꓘꓪ ꓗꓴ ꓓꓵ ꓗꓪ ꓠꓬ ꓟꓽ ꓫꓱꓸ ꓡꓯꓽ ꓘꓳ ꓐꓯ ꓥ ꓟꓲ ꓦ ꓗꓪ ꓪꓴ-ꓢ ꓤ ꓠꓱ ꓒꓬꓱꓼ ꓡ ꓠꓹ ꓟ ꓦ ꓕꓲ ꓒꓳꓹ ꓗꓪ ꓬꓲꓼ ꓤ ꓠꓬꓲ ꓤ ꓒꓬꓱꓼ ꓡ ꓠꓹ ꓟ ꓣꓳ ꓔꓯ ꓦꓵ ꓢꓴ ꓕꓱ ꓟ ꓠꓬ ꓪꓴ-ꓢ ꓥ ꓫꓵꓽ꓿ ꓖꓳ ꓡꓱ ꓠꓬꓲ ꓬ-ꓗꓴ ꓠꓬ ꓧꓹ ꓒꓬꓱ ꓙꓰ ꓢꓴ ꓐꓴ ꓔꓯˍ ꓟꓲ ꓬꓲ ꓠꓬ ꓬꓰ-ꓢꓴ ꓬꓲ ꓤ ꓬꓰ-ꓢꓴ ꓠꓬ ꓬꓲ ꓬꓲꓼ ꓙꓳˍ ꓟ ꓡꓰ ꓐꓰ ꓧꓹ ꓒꓬꓱ ꓙꓰ ꓢꓴ ꓦ ꓡꓱ ꓢꓴ ꓐꓴ ꓮꓽ ꓙꓵ ꓥ ꓟꓲ ꓬꓲꓼ ꓤ ꓠꓬꓲ ꓤ ꓥ ꓣꓳ꓿ ꓖꓳ ꓡꓱ ꓠꓬꓲ ꓬꓲꓼ ꓤ ꓠꓬꓲ ꓤ ꓐꓴ ꓠꓴ ꓐꓰ ꓥꓪ ꓠꓬ ꓣꓳ ꓠꓬ ꓕꓲ ꓣꓳ ꓗꓪ ꓐꓰ ꓦꓵꓻ ꓤ ꓟ ꓥꓳ꓾ ꓜꓽ ꓘꓶꓻ ꓕꓲ ꓟ ꓗꓪ ꓟ ꓜꓽ ꓠꓱ ꓐꓴ ꓥꓳ꓿ ꓖꓳ ꓡꓱ ꓠꓬꓲ ꓮ ꓡꓲ ꓗꓪ ꓛꓲ ꓥ ꓟꓲ ꓮꓸ ꓫꓵ ꓔꓳꓹ ꓜꓳˍ ꓟꓲ ꓜꓻ ꓠꓬꓲˍ ꓟ ꓮꓽ ꓟꓬꓹ ꓫꓵ ꓔꓳꓹ ꓜꓳˍ ꓕꓯ ꓗꓹ ꓛꓲ ꓓꓴ ꓚꓬꓹ ꓔ ꓣꓳ꓿ ꓜꓻ ꓠꓬꓲ ꓓꓴ ꓐꓯˍ ꓟ ꓕꓱ ꓟ ꓠꓬ ꓠꓴ ꓪꓽ ꓖꓶ ꓢꓷꓸˍ ꓥꓳ ꓥ꓾ ꓓꓳ ꓘꓰ ꓟ ꓣꓳ ꓕꓱ ꓡꓱ ꓐꓯˍ ꓥ꓿ ꓜꓻ ꓠꓬꓲ ꓓꓴ ꓐꓯˍ ꓟ ꓔꓯ ꓜꓻ ꓠꓬꓲ ꓓꓴ ꓐꓯ ꓕꓯ ꓠꓬ ꓣꓳ ꓮꓸ ꓠꓬꓲ ꓕꓲ ꓝꓴꓲ ꓟꓶ ꓡꓰ ꓕꓯ ꓮꓸ ꓠꓬꓲ ꓕꓱ ꓟ ꓟꓽ ꓙꓲ ꓟꓽ ꓙꓲ ꓜꓻ ꓓꓰꓼ ꓔꓳ ꓫꓵꓽ ꓥ ꓟꓽ ꓥ꓾ ꓫꓵꓽ ꓠꓬꓲ ꓜꓻ ꓠꓬꓲ ꓫꓵꓽ ꓠ ꓗꓹ ꓥ ꓥ꓿ ꓠꓴ ꓪꓽ ꓦꓬꓼ ꓠꓬꓲ ꓗꓪ ꓟꓵꓽ ꓟꓶꓸ ꓟꓲ ꓟꓶꓸ ꓡꓳ ꓦꓲ ꓡꓰ ꓗꓪ ꓓꓵꓽ ꓡꓯ ꓐꓯ ꓕꓯ ꓥꓪ ꓠꓬ ꓮꓸ ꓠꓬꓲ ꓬꓲ ꓫꓵꓽ ꓪꓴꓻ ꓦ ꓥ ꓜꓻ ꓠꓬꓲ ꓫꓵꓽ ꓠ ꓔ ꓥ ꓐꓯ ꓙꓳ꓿ ꓕꓲ ꓐꓯ ꓢꓲ ꓙꓰˍ ꓣꓳ꓿ ꓖꓳ ꓟ ꓡꓰ ꓐꓰ ꓫꓵꓻ ꓟꓶ ꓡꓰ ꓠꓬ ꓫꓵꓻ ꓕꓲ ꓟ ꓠꓬ ꓫꓵꓻ ꓚꓽ ꓚꓽ ꓥ ꓟꓽ ꓥ꓾ ꓫꓵꓻ ꓚꓵ ꓚꓵ ꓥ ꓟꓽ ꓥ ꓐꓯˍ ꓟ ꓜꓻ ꓠꓬꓲ ꓠ ꓗꓹ꓾ ꓮꓸ ꓔꓳꓸ ꓛꓴ ꓠꓬꓲ ꓠ ꓗꓹ꓿ ꓖꓳ ꓟ ꓡꓰ ꓐꓰ ꓦ ꓡꓱ ꓢꓴ ꓕꓲ ꓣꓳ ꓥ ꓕꓯ ꓪꓴ-ꓢ ꓗꓪ ꓐꓰ ꓦꓵꓻ ꓔ ꓟ ꓕꓲ ꓣꓳ ꓥ ꓕꓯ ꓪꓴ-ꓢ ꓗꓪ ꓐꓰ ꓦꓵꓻ ꓔ ꓟ ꓪꓴ-ꓢ ꓤ ꓠꓱ ꓚꓵ ꓥ ꓟꓽ ꓥ꓾ ꓜꓻ ꓠꓬꓲˍ ꓟ ꓔꓳꓹ ꓜꓳꓽ ꓠ ꓗꓹ ꓙꓳ꓿ ꓬꓰ-ꓢꓴ ꓔꓯˍ ꓟꓲ ꓠꓲꓽ ꓢ-ꓓꓯ ꓡꓰ 40 ꓠꓬꓲ 40 ꓠꓬꓲ 7 ꓠꓬꓲ ꓜꓻ ꓠꓬꓲˍ ꓥ ꓥ꓿ ꓖꓳ ꓟ ꓡꓰ ꓐꓰ ꓠꓬꓲꓸ ꓠꓬꓲ ꓧꓹ ꓒꓲ ꓙꓰ ꓢꓴ ꓐꓴ ꓔꓯˍ ꓟꓲ 7 ꓠꓬꓲ ꓜꓻ ꓠꓬꓲˍ ꓥ ꓙꓳ꓿ ꓖꓳ ꓡꓱ ꓠꓬꓲ 7 ꓠꓬꓲ ꓜꓻ ꓠꓬꓲˍ ꓟ ꓠꓬ ꓐꓬ ꓡꓰ ꓠꓹ ꓟ 7 ꓠꓬꓲ ꓜꓻ ꓠꓬꓲ ꓫꓵꓽ ꓕꓲ ꓫꓵꓽ ꓣꓳ ꓔꓯ ꓟꓬꓽ ꓠꓬꓲ ꓙꓲ ꓡ ꓠꓹ ꓟ ꓪꓴꓽ ꓡ ꓠꓹ ꓟ ꓜꓳꓽ ꓓꓰ ꓡꓰ ꓠꓹ ꓟ ꓜꓻ ꓠꓬꓲ 7 ꓠꓬꓲ ꓫꓵꓽ ꓕꓲ ꓫꓵꓽ ꓕꓱ ꓡꓱ ꓙꓳˍ ꓥꓳ꓿ ꓔꓯ ꓥꓳ ꓐꓯ ꓕꓯ ꓬꓳ-ꓐꓲ ꓔꓯ ꓜꓻ ꓠꓬꓲˍ ꓕꓯ ꓠꓲꓽ ꓢ-ꓓꓯ ꓡꓰ ꓜꓻ ꓠꓬꓲˍ ꓥꓳ꓿ ꓪꓴ-ꓢ ꓡꓰ ꓜꓻ ꓠꓬꓲ ꓫꓵꓽ ꓟꓽ ꓥ ꓥ꓿ ꓮ ꓟꓶ ꓔꓴ ꓗꓪ ꓧꓹ ꓒꓬꓱ ꓙꓰ ꓢ ꓟꓲ ꓕꓲ ꓐꓱ ꓠꓬ ꓥꓪ ꓔꓯ ꓜꓻ ꓠꓬꓲ 7 ꓠꓬꓲˍ ꓟ ꓥꓪ ꓧꓹ ꓒꓬꓱ ꓙꓰˍ ꓟ ꓕꓱ ꓟ ꓥꓪ ꓔꓯ ꓟꓽ ꓙꓲˍ ꓟ ꓗꓪ ꓔꓬ ꓝꓲˍ ꓟ ꓕꓱ ꓟ ꓠꓲꓹ ꓫꓸ ꓟꓬ ꓫꓸ ꓓꓴ ꓔꓳꓹ ꓜꓳꓽ ꓝꓲˍ ꓟ ꓠꓬ ꓪꓴ-ꓢ ꓗꓪ ꓐꓰ ꓥ ꓡꓳ ꓕꓱ ꓡꓱ ꓐꓯ ꓢꓴ ꓙꓳˍ ꓡꓳ ꓟꓽ ꓢꓷ꓿ ꓬ-ꓗꓴ ꓡꓰ ꓐꓯˍ ꓟ ꓠꓬ ꓪꓴ-ꓢ ꓗꓪ ꓐꓰ ꓡꓻˍ ꓟ ꓪꓴ-ꓢ ꓗꓪ ꓐꓰ ꓡꓻˍ ꓟ ꓠꓬ 7 ꓠꓬꓲ ꓜꓻ ꓠꓬꓲˍ ꓟ ꓠꓬ ꓐꓬ ꓡꓱ ꓫꓵꓽ ꓟꓽ ꓙꓳ꓿ ꓪꓴ-ꓢ ꓠꓬ ꓮꓽ ꓟ ꓔꓯˍ ꓟꓲ ꓥꓶˍ ꓟ ꓡꓰ ꓟꓽ ꓜꓻ ꓠꓬꓲ ꓙꓳ꓾ ꓟꓽ ꓙꓲˍ ꓟ ꓡꓰ ꓟꓽ ꓜꓻ ꓠꓬꓲ꓿ ꓖꓳ ꓡꓱ ꓠꓬꓲ ꓜꓻ ꓠꓬꓲ 7 ꓠꓬꓲ ꓕꓱ ꓟ ꓠꓬ ꓥꓶˍ ꓟ ꓥ ꓢꓲ ꓐꓬ ꓡꓰ ꓝꓲˍ ꓟ ꓥ ꓐꓷˍ ꓠꓬ ꓪꓴ-ꓢ ꓗꓪ ꓐꓰ ꓡꓻˍ ꓟ ꓟꓽ ꓥ꓿ ꓪꓴ-ꓢ ꓗꓪ ꓐꓰ ꓡꓻˍ ꓟ ꓥꓳ ꓐꓯ ꓠꓬ ꓜꓻ ꓠꓬꓲ 7 ꓠꓬꓲ ꓓꓴ ꓡꓰ ꓕꓲ ꓫꓬꓼ ꓟꓲ ꓣꓳ ꓔꓯ ꓫꓬꓹ ꓔꓱꓹ ꓖꓶˍ ꓟ꓾ ꓣꓳ ꓔꓯ ꓟꓬꓽ ꓠꓬꓲ ꓙꓲ ꓡ ꓝꓲˍ ꓟ꓾ ꓜꓳꓽ ꓓꓰ ꓡꓰ ꓝꓲˍ ꓟ ꓥ꓾ ꓣꓳ ꓔꓯ ꓟꓬꓽ ꓠꓬꓲ ꓙꓲ ꓡꓰ ꓠꓹ ꓟ ꓬꓲ ꓚꓰꓼ ꓟꓽ ꓥ ꓥ ꓬꓲ ꓚꓰꓼ ꓒꓬꓱꓼ ꓡ ꓠꓹ ꓟ ꓣꓳ ꓔꓯ 7 ꓠꓬꓲ ꓜꓻ ꓠꓬꓲˍ ꓟ ꓕꓱ ꓟ ꓥꓳ꓿ ꓖꓳ ꓡꓱ ꓠꓬꓲ ꓕꓱ ꓡꓱ ꓫꓵꓽ ꓗꓪ ꓐꓰ ꓣꓳ ꓔꓯ ꓜꓻ ꓠꓬꓲ 7 ꓠꓬꓲˍ ꓟ ꓥ ꓐꓷˍ ꓠꓬ ꓗꓹ ꓛꓲ ꓓꓴ ꓚꓬꓹ ꓔ꓿ ꓮ ꓡꓲ ꓐꓯ ꓠꓬ ꓕꓱ ꓟ ꓗꓪ ꓐꓰ ꓣꓳ ꓐꓱ ꓶ ꓙꓲˍ ꓟ ꓒꓬꓱꓼ ꓡ ꓥ ꓕꓱ ꓡꓱ ꓐꓯ ꓫꓵꓽ ꓥ ꓥ꓿ ꓚꓬꓹ ꓔ ꓐꓯˍ ꓟ ꓕꓱ ꓕꓲ ꓘꓶꓽ ꓥ ꓟꓲ ꓓꓵꓽ ꓙꓽ ꓞꓷꓹ ꓔ ꓐꓯ ꓫꓵꓽ ꓕꓲ ꓘꓶꓽ ꓥ ꓥ꓿ ꓮꓸ ꓫꓵ ꓐꓯ ꓠꓬ ꓖꓳ ꓡꓱ ꓥ ꓛꓲ ꓶˍ ꓕꓱ ꓡꓱ ꓐꓯ ꓐꓯ ꓟꓽ ꓥ ꓐꓯ ꓫꓵꓽ ꓛꓲ ꓶˍ ꓟ ꓟꓽ ꓥ ꓫꓵꓽ꓿ ꓓꓵꓽ ꓙꓽ ꓞꓷꓹ ꓔ ꓢꓲ ꓕꓱ ꓟ ꓠꓬ ꓜꓻ ꓠꓬꓲ 7 ꓠꓬꓲ ꓓꓴ ꓕꓱ ꓟ ꓠꓬ ꓗꓹ ꓛꓲ ꓓꓴ ꓥ ꓐꓯˍ ꓟ ꓓꓵꓽ ꓙꓽ ꓞꓷꓹ ꓔ ꓢꓲ ꓠꓬꓲ ꓮ ꓡꓲ ꓫꓵꓽ ꓔꓳꓹ ꓜꓳꓽˍ ꓟꓲ ꓗꓹ ꓛꓲ ꓠ ꓗꓹ ꓥ ꓕꓱ ꓡꓱ ꓐꓯ ꓫꓵꓽ꓿ ꓠꓲꓹ ꓟ ꓗꓪ ꓓꓵꓽ ꓙꓽ ꓞꓷꓹ ꓔ ꓕꓯ ꓢꓲ ꓡꓰ ꓗꓹ ꓛꓲ ꓐ ꓡ ꓫꓵꓽ꓿ ꓠꓲꓹ ꓟ ꓗꓪ ꓟꓽ ꓓꓵꓽ ꓙꓽ ꓞꓷꓹ ꓗꓷ ꓔ ꓐꓷˍ ꓠꓬ ꓗꓹ ꓛꓲ ꓟꓽ ꓐ ꓡ꓿ ꓔꓯ ꓥꓳ ꓐꓯ ꓕꓯ ꓬꓲꓻ ꓡꓳ ꓐꓱ ꓕꓯ ꓢꓲ ꓗꓪ ꓬꓰ ꓡꓯꓼ ꓟꓲꓽ ꓕꓱ ꓟ ꓠꓬ ꓟꓲꓽ ꓦꓲ ꓙꓱ ꓡ ꓕꓯ ꓒ ꓙꓰ ꓒ ꓡ ꓶꓹ ꓙꓰ ꓶꓹ ꓡ ꓕꓱ ꓡꓱ ꓗꓹ ꓥꓳ꓿ ꓖꓳ ꓡꓱ ꓟꓲ ꓬꓲꓻ ꓡꓳ ꓐꓱ ꓓꓳ ꓓꓰ ꓗꓪ ꓐꓯ ꓕꓯ ꓮ ꓕꓯ ꓟꓲ ꓟꓽ ꓶꓹ ꓡꓱ ꓡꓰ꓿ ꓬꓲꓻ ꓡꓳ ꓐꓱ ꓓꓰ ꓗꓪ ꓠꓬ ꓮ ꓕꓯ ꓟꓲ ꓢꓲ ꓡꓲ ꓐꓰ ꓕꓱ ꓗꓹ ꓫꓵꓽ꓿ ꓖꓳ ꓡꓱ ꓠꓬꓲ ꓣꓳ ꓓꓵꓽ ꓙꓽ ꓞꓷꓹ ꓔ ꓐꓷˍ ꓠꓬ ꓮ ꓡꓲ ꓫꓵꓽ ꓔꓳꓹ ꓜꓳꓽˍ ꓟꓲ ꓥꓪ ꓠꓬ ꓜꓲꓽˍ ꓥꓳ ꓐꓯˍ ꓟ ꓗꓹ ꓛꓲ ꓓꓴ ꓚꓬꓹ ꓔ ꓥꓳ ꓐꓰ ꓕꓱ ꓡꓱ ꓓꓵꓽ ꓙꓽ ꓞꓷꓹ ꓢꓲ ꓠꓬꓲ ꓗꓹ ꓛꓲ ꓐ ꓡ ꓥ꓿ ꓣꓳ ꓖꓳ ꓡꓱ ꓓꓵꓽ ꓙꓽ ꓞꓷꓹ ꓔ ꓐꓷˍ ꓠꓬ ꓪꓴ-ꓢ ꓠꓯꓸꓼ ꓗꓪ ꓗꓹ ꓛꓲ ꓐ ꓡ ꓥꓳ ꓕꓱ ꓡꓱ ꓐꓯ ꓫꓵꓽ ꓥꓳ ꓥ꓿ ꓢ 73 ꓝꓲꓸ ꓗꓪ ꓕꓱ ꓡꓱ ꓐꓯ꓾ ꓮ ꓡꓲ ꓐꓯ ꓠꓬꓲ ꓠꓴ ꓪꓽ ꓙꓲ ꓠꓲꓹ ꓔꓯ ꓜꓻ ꓠꓬꓲˍ ꓟ ꓡꓰ ꓜꓲꓽ ꓘꓴ ꓠꓲꓹ ꓓꓳ ꓡ ꓝꓲˍ ꓟ ꓠꓴ ꓪꓽ ꓢꓷꓸˍ ꓡꓳ꓿ ꓕꓲ ꓜꓻ ꓠꓬꓲ ꓓꓴ ꓬꓲ ꓫꓵꓽ ꓬꓲ ꓙꓰ ꓓꓳ ꓘꓰ ꓟ ꓜꓳ ꓐꓯˍ ꓟ ꓫꓵꓽ ꓠꓬꓲ ꓜꓻ ꓠꓬꓲˍ ꓟ ꓧꓹ ꓟꓽ ꓧ ꓙꓲ ꓟꓽ ꓙꓲ ꓜꓻ ꓠꓬꓲ ꓫꓵꓽ ꓠꓬꓲˍ ꓟ ꓣꓳ ꓔꓯ ꓔꓳꓹ ꓜꓳꓽ ꓡ ꓟ ꓕꓱ ꓟ ꓠꓬ ꓣꓳ ꓔꓯ ꓜꓲꓽ ꓘꓴ ꓠꓲꓹ ꓓꓳ ꓡ ꓝꓲˍ ꓥ ꓠꓴ꓿ ꓜꓲꓽ ꓐ ꓡ ꓝꓲ ꓠꓹ ꓟ ꓖꓳ ꓡꓱ ꓠꓬꓲ ꓓꓵꓽ ꓙꓽ ꓞꓷꓹ ꓔ ꓢꓲ ꓜꓲꓽ ꓕꓱ ꓡꓱ ꓐꓯˍ ꓫꓵ꓿ ꓓꓵꓽ ꓙꓽ ꓞꓷꓹ ꓔ ꓢꓲ ꓠꓬꓲ ꓗꓹ ꓛꓲ ꓓꓴ ꓚꓬꓹ ꓔ꓿ ꓣꓳ ꓕꓱ ꓡꓱ ꓓꓵꓽ ꓙꓽ ꓞꓷꓹ ꓗꓷ ꓐꓰ ꓠꓬ ꓡꓰ ꓫꓵꓽ ꓔꓳꓹ ꓜꓳꓽˍ ꓟꓲ ꓗꓹ ꓛꓲ ꓛꓲˍ ꓡꓰ ꓔꓬ ꓐ ꓡ ꓥꓳ꓿ ꓣꓳ ꓚꓳ ꓡꓳ ꓗꓪ ꓡꓰ ꓫꓵꓽ ꓫꓵꓽ ꓪꓴꓻ ꓒꓬꓱꓼ ꓔꓯˍ ꓟꓲ ꓠꓲꓹ ꓟ ꓗꓪ ꓗꓹ ꓛꓲ ꓢꓲ ꓡꓲ ꓟ ꓙꓳˍ ꓥꓳ꓿ ꓟꓽ ꓶꓻ ꓡꓱ ꓡꓰ ꓬꓲ ꓡꓳ ꓐꓱ ꓓꓰ ꓓꓰ ꓗꓪ ꓟ ꓬꓲ ꓓꓳ ꓓꓰ ꓗꓪ ꓟ ꓬꓲꓻ ꓙꓬ ꓠꓬ ꓕꓯ ꓟꓲ ꓟꓽ ꓓꓵ ꓟꓽ ꓶꓻ ꓡꓱ ꓡꓰ ꓔ ꓟ ꓗꓹ ꓟ ꓡꓰ ꓐꓰ ꓣꓳˍ ꓟꓲ ꓖꓳ ꓡꓱ ꓗꓷ ꓡꓰ ꓢꓲ ꓠꓬꓲ ꓜꓲꓽ ꓘꓴ ꓠꓲꓹ ꓓꓳ ꓡ ꓥ ꓙꓳ꓿ ꓖꓳ ꓡꓱ ꓓꓵꓽ ꓙꓽ ꓞꓷꓹ ꓔ ꓟ ꓗꓪ ꓐꓰ ꓣꓳ ꓜꓲꓽ ꓐ ꓡ꓾ ꓓꓵꓽ ꓙꓽ ꓞꓷꓹ ꓔ ꓟ ꓗꓪ ꓐꓰ ꓗꓹ ꓛꓲ ꓐ ꓡ꓿ ꓮ ꓡꓲ ꓫꓵꓽ ꓜꓻ ꓠꓬꓲ ꓓꓴ ꓔꓯˍ ꓟꓲ ꓣꓳ ꓧꓪꓸ ꓡꓰ ꓐ ꓡ꓿ ꓧꓪꓸ ꓡꓰ ꓗꓸ ꓠꓯꓸ ꓠꓬ ꓜꓲꓽ ꓘꓴ ꓠꓲꓹ ꓕꓱ ꓟ ꓓꓳ ꓡ ꓥꓳ ꓙꓳ꓿ ꓠꓴ ꓠꓯꓸꓼ ꓗꓪ ꓟꓲ ꓜꓲꓽ ꓘꓴ ꓠꓲꓹ ꓓꓳ ꓡ꓾ ꓥꓪ ꓠꓯꓸꓼ ꓗꓪ ꓟꓲ ꓜꓲꓽ ꓘꓴ ꓠꓲꓹ ꓓꓳ ꓡ꓿ ꓖꓳ ꓡꓱ ꓠꓬꓲ ꓕꓱ ꓡꓱ ꓫꓵꓽ ꓓꓳ ꓡ ꓠꓹ ꓟ ꓙꓲˍ ꓟ ꓓꓳ ꓡ ꓠꓹ ꓟ ꓣꓳ ꓔꓯ ꓜꓻ ꓠꓬꓲ ꓫꓵꓽ ꓠꓬꓲ ꓓꓴ ꓔꓳꓹ ꓜꓳꓽ ꓝꓲˍ ꓥ꓿ ꓬꓰ-ꓢꓴ ꓔꓯˍ ꓟꓲ 40 ꓠꓬꓲ 40 ꓬꓯꓼ ꓜꓻ ꓠꓬꓲ ꓗꓷ ꓕꓯ ꓖꓳ ꓗꓸ ꓠꓯꓸ ꓜꓻ ꓠꓬꓲ ꓓꓴ ꓕꓱ ꓟ ꓔꓯ ꓬꓲ ꓧꓪꓸ ꓡꓰ ꓟ ꓑꓶꓸ ꓓꓴ ꓪꓴ-ꓢ ꓟꓬꓱꓽ ꓬꓰˍ ꓟ ꓗꓪ ꓪꓽ ꓠꓬꓲꓸ ꓠꓬꓲˍ ꓡꓰ ꓟꓬꓱꓽ ꓬꓰ ꓐ ꓡ ꓥ꓿ 4 ꓝꓲꓸ ꓗꓪ ꓕꓱ ꓡꓱ ꓐꓯˍ ꓥ꓿ ꓠꓴ ꓪꓽ ꓠꓬ ꓜꓳꓽ ꓓꓰˍ ꓟ ꓐꓰ ꓜꓲꓼ ꓓꓰˍ ꓟ ꓒꓬꓱꓼ ꓡ ꓢꓲ ꓮꓸ ꓫꓵ ꓗꓪˍ ꓟꓲ ꓟꓽ ꓡꓳꓼ ꓟꓽ ꓗꓷ ꓡꓰ ꓠꓹ ꓟ ꓜꓻ ꓠꓬꓲ ꓓꓴ ꓔꓯ ꓡꓳꓹ ꓬꓰ ꓗꓪ ꓛꓲ ꓜꓲꓽ ꓔ꓿ ꓕꓲ ꓑꓹ ꓜꓽ ꓜꓲꓽ ꓐꓯ ꓫꓵꓽ ꓟꓽ ꓥ ꓥ꓾ ꓓꓵꓽ ꓙꓽ ꓞꓷꓹ ꓔ ꓕꓯ ꓜꓲꓽ ꓡꓳꓹ ꓬꓰ ꓐ ꓡ ꓫꓵꓽ꓿ ꓓꓵꓽ ꓙꓽ ꓞꓷꓹ ꓔ ꓟ ꓑꓶꓸ ꓓꓴ ꓜꓲꓽ ꓐ ꓡ ꓫꓵꓽ꓿ ꓜꓲꓽ ꓡꓳꓹ ꓬꓰ ꓕꓽ ꓠꓬꓲ ꓧꓪꓸ ꓡꓰˍ ꓫꓵꓽ꓿ ꓖꓳ ꓡꓱ ꓧꓪꓸ ꓡꓰ ꓐ ꓡ ꓥꓳ꓾ ꓜꓲꓽ ꓘꓴ ꓠꓲꓹ ꓓꓳ ꓡ ꓕꓯ ꓜꓲꓽ ꓡꓳꓹ ꓬꓰˍ ꓥꓳ꓿ ꓖꓳ ꓡꓱ ꓕꓯ ꓮꓸ ꓫꓵ ꓗꓪˍ ꓟꓲ ꓟꓽ ꓡꓳꓼ ꓟꓽ ꓗꓷ ꓡꓰ ꓝꓲ ꓣꓳ꓿ ꓪꓴ-ꓢ ꓠꓬ ꓮꓸ ꓫꓵ ꓗꓪˍ ꓟꓲ ꓣꓳ ꓔꓯ ꓡꓳꓸ ꓡꓰ ꓗꓪ ꓛꓲ ꓬꓰ ꓙ ꓢꓴ ꓔ ꓙ ꓢꓴ ꓥ ꓟ ꓑꓶꓸ ꓓꓴ ꓣꓳ ꓓꓵꓽ ꓙꓽ ꓞꓷꓹ ꓔ ꓐꓷˍ ꓠꓬ ꓮ ꓡꓲ ꓫꓵ ꓔꓳꓹ ꓜꓳꓽˍ ꓟꓲ ꓪꓴ-ꓢ ꓠꓬ ꓣꓳ ꓐꓰ ꓔꓬ ꓫꓵꓽ꓾ ꓣꓳ ꓒ ꓕꓲ ꓗꓪ ꓔꓬ ꓫꓵꓽ꓾ ꓣꓳ ꓔꓯ ꓔꓳꓹ ꓙ ꓬꓰ ꓙ ꓔꓬ ꓫꓵꓽ꓿ ꓖꓳ ꓡꓱ ꓢꓲ ꓠꓬꓲ ꓧꓪꓸ ꓡꓰ ꓖꓳ ꓗꓪ ꓛꓲ ꓬꓲ ꓠꓬ ꓣꓳ ꓐꓰ ꓕꓲ ꓪꓺꓼ ꓕꓱ ꓡꓱ ꓔꓬ ꓥꓳ꓿ ꓖꓳ ꓡꓱ ꓠꓬꓲ ꓣꓳˍ ꓟꓲ ꓜꓻ ꓠꓬꓲ ꓓꓴ ꓔꓳꓹ ꓜꓳꓽˍ ꓕꓯ ꓠꓬ ꓜꓲꓽ ꓔ꓿ ꓖꓳ ꓡꓱ ꓢꓲ ꓠꓬꓲ ꓡꓳꓹ ꓬꓲ ꓝꓲ꓿ ꓓꓵꓽ ꓙꓽ ꓞꓷꓹ ꓢꓲ ꓠꓬꓲ ꓜꓲꓽ ꓢꓲ ꓡꓳꓹ ꓬꓲ ꓝꓲ ꓕꓱ ꓡꓱ ꓐꓯˍ ꓟ ꓥ ꓡꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓮ ꓡꓲ ꓗꓪ ꓔꓬ ꓥ ꓟꓲ ꓜꓻ ꓠꓬꓲ ꓫꓵꓽ ꓠꓬꓲ ꓓꓴ ꓔꓳꓹ ꓜꓳꓽ ꓡ ꓥꓳ꓿ ꓠꓲꓹ ꓫꓸ ꓟꓬ ꓫꓸ ꓓꓴˍ ꓟꓲ ꓔꓳꓹ ꓜꓳꓽ ꓡ ꓥꓳ꓿ ꓮ ꓡꓲ ꓐꓯ ꓠꓬ ꓣꓳˍ ꓟꓲ ꓣꓳ ꓦꓵꓻ ꓖꓴ ꓗꓪ ꓔꓬ ꓫꓵꓽ ꓮ ꓕꓯ ꓟꓲ ꓟꓴꓽ ꓡꓰ ꓗꓪ ꓛꓲ ꓖꓪ ꓔꓬ ꓟ ꓟꓽ ꓥ꓿ ꓣꓳ ꓟꓲ ꓧꓹ ꓒꓬꓱ ꓙꓰ ꓢꓴ ꓡꓰ ꓐꓰ ꓕꓲ ꓟ ꓕꓲ ꓖ ꓙꓳ ꓧꓹ ꓡ ꓫꓵꓽ ꓥꓳ ꓥ꓿ ꓕꓲ ꓟ ꓕꓲ ꓖ ꓙꓳ ꓕꓱ ꓡꓱ ꓜꓲꓼ ꓡ ꓫꓵꓽ ꓥꓳ꓿ ꓣꓳ ꓮ ꓡꓲ ꓕꓲ ꓟ ꓕꓲ ꓦꓲ ꓗꓪ ꓔꓬ ꓥꓳ꓿ ꓮ ꓡꓲ ꓗꓪ ꓔꓬ ꓥ ꓟꓲ ꓗꓹ ꓛꓲ ꓟ ꓡꓰ ꓔꓳꓹ ꓜꓳꓽ ꓟ ꓠꓬ ꓟꓽ ꓥ꓿ ꓖꓳ ꓡꓱ ꓟꓲ ꓓꓵꓽ ꓙ ꓞꓷꓹ ꓔ ꓕꓯ ꓠꓬ ꓮ ꓡꓲ ꓫꓵꓽ ꓗꓪ ꓟꓲ ꓣꓳ ꓮ ꓡꓲ ꓫꓵꓽ ꓔꓳꓹ ꓜꓳꓽ ꓥ ꓟꓲ ꓗꓹ ꓛꓲ ꓐ ꓡ ꓥ꓾ ꓜꓲꓽ ꓐ ꓡ ꓥ ꓕꓱ ꓡꓱ ꓐꓯ ꓫꓵꓽ꓿ ꓖꓳ ꓡꓱ ꓕꓯ ꓪꓴ-ꓢ ꓟꓲ ꓣꓳ ꓔꓯ ꓔ ꓙ ꓟ ꓑꓶꓸ ꓓꓴ꓾ ꓣꓳ ꓐꓰ ꓔꓬ ꓟ ꓑꓶꓸ ꓓꓴ꓾ ꓣꓳ ꓔꓯ ꓮꓸ ꓫꓵ ꓗꓪ ꓟꓲ ꓟꓽ ꓡꓳꓼ ꓟꓽ ꓗꓷ ꓡꓰ ꓝꓲ ꓟ ꓑꓶꓸ ꓓꓴ ꓣꓳ ꓠꓬ ꓡꓳꓹ ꓬꓰ ꓗꓪ ꓛꓲ ꓜꓲꓽ ꓐ ꓡ ꓥ꓿ ꓖꓳ ꓕꓯ ꓣꓳ ꓠꓬ ꓧꓪꓸ ꓡꓰ ꓗꓴ ꓗꓪ ꓛꓲ ꓥꓳ ꓕꓱ ꓡꓱ ꓐꓯ ꓟ ꓥꓳ꓿ 5 ꓝꓲꓸ ꓗꓪ ꓠꓬ ꓕꓱ ꓡꓱ ꓐꓯ ꓥ꓿ ꓠꓴ ꓪꓽ ꓗꓳ ꓡꓳ ꓗꓪ ꓮ ꓡꓲ ꓕꓲ ꓣꓳ ꓙꓽ ꓗꓴꓸ ꓠꓲꓹ ꓟ ꓡꓳꓼ ꓐꓷˍ ꓠꓬ ꓪꓴ-ꓢ ꓔꓯ ꓓꓰꓽ꓿ ꓖꓳ ꓡꓱ ꓠꓬ ꓬꓲ ꓔꓯ ꓖꓶ ꓡ ꓥꓳ꓿ ꓪꓴ-ꓢ ꓔꓯ ꓓꓰꓽ ꓬꓰ ꓙꓳ꓿ ꓙꓽ ꓗꓴꓸ ꓠꓲꓹ ꓟꓽ ꓡꓳꓼ ꓐꓷˍ ꓠꓬ ꓓꓰꓽ ꓕꓱ ꓡꓱ ꓐꓯˍ ꓥ ꓥ꓿ ꓪꓴ-ꓢ ꓠꓬ ꓙꓽ ꓗꓴꓸ ꓠꓲꓹ ꓥ ꓡꓳ꓿ ꓙꓽ ꓗꓴꓸ ꓠꓲꓹ ꓖꓶ ꓢꓴˍ ꓟꓲ ꓪꓴ-ꓢ ꓥꓳ꓿ ꓢꓳ-ꓡꓳ-ꓟꓳ ꓔꓯ ꓬꓲ ꓧꓶꓸ ꓕꓯ ꓔꓬ ꓟ ꓡ ꓞꓳ꓾ ꓬꓲ ꓗꓸ ꓠꓯꓸ ꓢꓲ ꓗꓪ ꓔꓬ ꓟ ꓡ ꓞꓳ ꓥ ꓔ ꓑꓳꓸ ꓕꓯ ꓢꓲ ꓙꓽ ꓜꓲꓼ ꓠꓲꓹ ꓢꓷꓸ ꓠꓲꓹ ꓙꓽ ꓗꓴꓸ ꓠꓲꓹ ꓖꓶ ꓢꓴ ꓠꓬ ꓪꓴ-ꓢ ꓥ ꓡꓳ꓿ ꓬꓲ ꓔꓯ ꓕꓱ ꓡꓱ ꓫꓵꓽ ꓙꓽ ꓜꓲꓼ ꓠꓲꓹ ꓙꓽ ꓗꓴꓸ ꓠꓲꓹ ꓢꓷꓸ ꓠꓲꓹ ꓖꓶˍ ꓟ ꓠꓬ ꓬꓲ ꓓꓰꓽˍ ꓟ ꓑꓶꓸ ꓓꓴ ꓥ ꓫꓵꓽ꓿ ꓖꓳ ꓡꓱ ꓠꓬꓲ ꓠꓬꓲꓸ ꓠꓬꓲ ꓣꓳ ꓔꓯˍ ꓟꓲ ꓮ ꓡꓲ ꓗꓪ ꓔꓬ ꓥ ꓟꓲ ꓙꓽ ꓜꓲꓼ ꓠꓲꓹ ꓙꓽ ꓗꓴꓸ ꓠꓲꓹ ꓟꓽ ꓡꓳꓼ ꓐꓷˍ ꓠꓬ ꓓꓰꓽ ꓕꓱ ꓡꓱ ꓐꓯ ꓫꓵꓽ ꓥ ꓥ꓿ ꓣꓳ ꓓꓰꓽ ꓔꓬ ꓡ ꓟꓽ ꓓꓰꓽ ꓔꓬ ꓡ꓾ ꓜꓲꓽ ꓘꓴ ꓐ ꓡ ꓠꓹ ꓟ ꓜꓻ ꓠꓬꓲ ꓓꓴ ꓔꓯ ꓧꓪꓸ ꓡꓰ ꓐ ꓡ ꓠꓹ ꓟ ꓣꓳ ꓓꓰꓽ ꓔꓬ ꓡ ꓟꓽ ꓓꓰꓽ ꓔꓬ ꓡ꓾ ꓙꓽ ꓗꓴꓸ ꓠꓲꓹ ꓖꓶ ꓡ ꓠꓹ ꓟ ꓓꓵꓽ ꓙ ꓞꓷꓹ ꓐ ꓡ ꓠꓹ ꓟ ꓣꓳ ꓓꓰꓽ ꓔꓬ ꓡ ꓟꓽ ꓓꓰꓽ ꓔꓬ ꓡ꓿ ꓓꓰꓽ ꓠꓹ ꓟ ꓙꓵꓽ ꓪ ꓣꓳ ꓔꓯ ꓙꓳ꓿ ꓬꓰ-ꓢꓴ ꓡꓰ ꓐꓯ ꓠꓬ ꓗꓹ ꓘꓶꓽ ꓲꓽ ꓙꓳ꓿ ꓒꓴ ꓖꓶ ꓡ ꓥꓳ ꓙꓳ꓾ ꓓꓰꓽ ꓖꓶ ꓡ ꓥꓳ ꓙꓳ꓾ ꓧꓪ ꓧꓪ ꓟꓶ ꓥꓳ ꓙꓳ꓿ ꓠꓬꓲꓸ ꓠꓬꓲ ꓠꓲ ꓗꓪ ꓬ-ꓗꓴ ꓥ ꓟꓲ ꓮ ꓡꓲ ꓕꓲ ꓣꓳ ꓥ ꓟꓲ ꓐꓯ ꓫꓵ꓿ ꓣꓳ ꓗꓳ ꓡꓳ ꓗꓪ ꓙꓽ ꓗꓴꓸ ꓠꓲꓹ ꓟꓽ ꓡꓳꓼ ꓟ ꓓꓵꓽ ꓙ ꓞꓷꓹ ꓟꓽ ꓐ ꓡ ꓟ ꓮ ꓡꓲ ꓕꓲ ꓣꓳ ꓥ ꓐꓷˍ ꓠꓬ ꓓꓰꓽ ꓪꓴ-ꓢ ꓡꓰ ꓬꓲ ꓔꓯ ꓖꓶˍ ꓥꓳ꓿ ꓕꓱ ꓡꓱ ꓐꓯˍ ꓥ ꓥ꓿ ꓪꓴ-ꓢ ꓠꓬ ꓠꓲꓹ ꓡꓳ ꓡꓳˍ ꓡꓰ ꓖꓶ ꓢꓴ ꓥ꓿ ꓮ ꓡꓲꓳ ꓐꓯ ꓠꓬ ꓕꓱ ꓡꓱ ꓐꓯˍ ꓥ꓿ ꓖꓶ ꓡ ꓥꓳ꓿ ꓮ ꓡꓲꓳ ꓐꓯ ꓠꓬ ꓪꓴ-ꓢ ꓠꓽ ꓟꓽ ꓕꓽ ꓕꓽ ꓮꓽ ꓙꓵ ꓢꓴ ꓔꓯ ꓡꓯꓼ ꓡꓳ ꓡꓳˍ ꓡꓰ ꓖꓶ ꓢꓴ ꓥ ꓡꓳ꓿ ꓪꓴ-ꓢ ꓠꓬ ꓞꓲꓽ ꓢꓴ ꓟꓽ ꓥ꓾ ꓕꓼ ꓢꓴˍ ꓟꓲ ꓟꓽ ꓥ꓾ ꓑꓱꓹ ꓢꓴˍ ꓟꓲ ꓟꓽ ꓥ꓿ ꓓꓰꓽ ꓢꓴ ꓮꓽ ꓙꓵ ꓔꓯ ꓡꓯꓼ ꓡꓳ ꓡꓳˍ ꓡꓰ ꓥ ꓠꓬ ꓠꓲꓹ ꓡꓳ ꓡꓳˍ ꓡꓰ ꓠꓲꓹ ꓒꓴ ꓒꓴˍ ꓡꓰ ꓖꓶ ꓢꓴ ꓥ ꓡꓳ꓿ ꓓꓰꓽ ꓡ ꓠꓬ ꓖꓶˍ ꓫꓵ꓿ ꓖꓳ ꓡꓱ ꓠꓬꓲ ꓣꓳ ꓔꓯ ꓓꓰꓽ ꓡꓯ ꓙꓽ ꓗꓴ ꓠꓲꓹ ꓣꓱꓽ ꓬꓰ ꓙꓽ ꓗꓴ ꓠꓲꓹ ꓢꓷꓸ ꓠꓲꓹ ꓣꓱꓽ ꓬꓰ ꓢꓷꓸ ꓠꓲꓹ ꓠꓱꓸ ꓐꓯꓼ ꓣꓳ ꓮ ꓡꓲ ꓫꓵꓽ ꓣꓱꓽ ꓬꓰˍ ꓟꓲ ꓪꓴ-ꓢ ꓔꓯ ꓓꓰꓽ ꓡꓯ ꓓꓴ꓿ ꓪꓴ-ꓢ ꓡꓰ ꓖꓶˍ ꓥꓳ꓿ ꓬꓲ ꓤ ꓬꓲ ꓠꓱ ꓤ ꓠꓱ ꓠꓬ ꓬꓲ ꓐꓽ ꓔꓯ ꓓꓰꓽ ꓠ ꓗꓹ ꓟ ꓗꓹ꓿ ꓤ ꓠꓱ ꓠꓬ ꓮꓸ ꓫꓵ ꓣꓱꓽ ꓬꓰˍ ꓟꓲ ꓬꓲ ꓐꓽ ꓔꓯ ꓓꓰꓽ ꓡ ꓥꓳ꓿ ꓮꓸ ꓫꓵ ꓠꓱˍ ꓟꓲ ꓬꓲ ꓐꓽ ꓔꓯ ꓓꓰꓽ ꓡ ꓥꓳ꓿ ꓓꓰꓽ ꓡ ꓔꓯ ꓑꓱꓹ ꓠꓬꓲ ꓕꓼ ꓠꓬꓲ ꓑꓰꓹ ꓠꓬꓲ ꓕꓱ ꓡꓱ ꓬꓰˍ ꓟꓽ ꓬꓰ ꓥ꓿ ꓬꓲ ꓓꓰꓽˍ ꓟ ꓖꓶ ꓠ ꓗꓹ ꓫꓵꓽ꓾ ꓬꓲ ꓐꓹ ꓐ ꓠꓬ ꓖꓶ ꓠ ꓗꓹ ꓫꓵꓽ ꓥꓳ꓾ ꓬꓲ ꓟꓹ ꓟ ꓖꓶ ꓠ ꓗꓹ ꓫꓵꓽ ꓥꓳ꓿ ꓖꓳ ꓟ ꓡꓰ ꓐꓰ ꓣꓳ ꓓꓰꓽ ꓔꓬ ꓟ ꓥ ꓕ ꓑꓳꓸ ꓠꓬ ꓪꓴ-ꓢ ꓖꓶ ꓐ ꓡ ꓫꓵꓽ꓾ ꓪꓴ-ꓢ ꓠꓯꓸꓼ ꓗꓪ ꓙꓳˍ ꓫꓵꓽ꓿ ꓪꓴ-ꓢ ꓠꓬ ꓣꓳ ꓓꓰꓽˍ ꓟ ꓬꓲ ꓟꓽ ꓙꓳ꓾ ꓟꓸ ꓫꓬꓼ ꓟꓲ ꓟꓽ ꓙꓳ꓿ ꓖꓳ ꓡꓱ ꓠꓬꓲ ꓣꓳ ꓓꓰꓽˍ ꓟ ꓔꓯ ꓬꓲ ꓖꓶˍ ꓥꓳ꓿ ꓖꓳ ꓡꓱ ꓠꓬꓲ ꓪꓴ-ꓢ ꓔꓯ ꓓꓰꓽ ꓕꓱ ꓡꓱ ꓐꓯˍ ꓥ ꓥ꓿ ꓝꓮꓲ ꓛꓳꓽ ꓝꓲ ꓗꓪ ꓠꓬ ꓕꓱ ꓡꓱ ꓐꓯˍ ꓥ꓿ ꓖꓳ ꓡꓱ ꓥ ꓟꓲ ꓬꓲ ꓔꓯ ꓓꓰꓽ ꓢꓴ ꓠꓽ ꓮꓸ ꓫꓵˍ ꓟꓲ ꓟꓽ ꓓꓵꓽ ꓙꓽ ꓟꓬꓽ ꓟꓬꓽ ꓙꓵꓻ ꓠꓲꓹ ꓙꓳ ꓙꓳˍ ꓡꓰ ꓓꓰꓽ ꓠꓯꓹ ꓡꓳ꓿ ꓮ ꓡꓲꓳ ꓐꓯ ꓠꓬ ꓓꓵꓽ ꓙꓽ ꓟꓬꓽ ꓢꓴ ꓠꓽ ꓬꓲꓻ ꓡꓴꓽ ꓐꓱ ꓓꓽ ꓟ ꓗꓪ ꓬꓲꓻ ꓡꓯꓼ ꓟꓲꓼ ꓔꓯ ꓟꓲꓽ ꓦꓲ ꓡꓰ ꓙꓱꓼ ꓙꓲ ꓙꓱꓼ ꓡ ꓬꓲ ꓔꓬ ꓟ ꓡꓰ ꓐꓰ ꓗꓹ ꓡꓳ꓿ ꓓꓰꓽ ꓐꓷˍ ꓠꓬ ꓙꓽ ꓗꓴꓸ ꓠꓲꓹ ꓓꓰꓽ ꓐꓷˍ ꓠꓬ ꓕꓽ ꓓꓵꓽ ꓙꓽ ꓟꓬꓽ ꓕꓱ ꓡꓱ ꓐꓯˍ ꓫꓵꓽ꓿ ꓖꓶ ꓡ ꓥ ꓢꓶ ꓟꓽ ꓖꓶ ꓡ ꓥ ꓢꓶ꓾ ꓟꓶ ꓓ ꓥ ꓢꓶ ꓟꓽ ꓟꓶ ꓓ ꓥ ꓢꓶ꓾ ꓪꓴ-ꓢ ꓠꓲꓹ ꓡꓶꓽ ꓥ ꓢꓶ ꓟꓽ ꓥ ꓥ ꓢꓶ꓾ ꓕꓱ ꓡꓱ ꓕꓽ ꓓꓵꓽ ꓙꓽ ꓟꓬꓽ ꓠꓬꓹ ꓓꓴ꓿ ꓠꓴ ꓣꓱꓽ ꓬꓯꓼ ꓟ ꓠꓬ ꓔꓳ ꓪꓴ-ꓢ ꓔꓯ ꓓꓰꓽ꓾ ꓙꓵꓻ ꓠꓲꓹ ꓙꓳ ꓙꓳˍ ꓡꓰ ꓓꓰꓽ꓾ ꓕꓶꓻ ꓕꓶˍ ꓡꓰ ꓓꓰꓽ꓾ ꓙꓵꓻ ꓠꓲꓹ ꓙꓳ ꓙꓳˍ ꓡꓰ ꓙꓵꓻ ꓢꓲ ꓠꓬꓲ ꓓꓰꓽˍ ꓐꓷˍ ꓠꓬ ꓟꓶˍ ꓥꓳ꓿ ꓟꓸ ꓟꓲ ꓞꓲ ꓕꓲ ꓖ ꓗꓪ ꓐꓯˍ ꓠꓬ ꓣꓳ ꓓꓰꓽˍ ꓟ ꓠꓬ ꓟꓶ ꓡꓰꓳ ꓓꓵꓽ ꓙꓽ ꓔ ꓠꓴ꓿ ꓖꓳ ꓡꓱ ꓕꓯ ꓟꓶˍ ꓥꓳ ꓣꓳ꓿ ꓕꓲ ꓗꓪ ꓐꓯˍ ꓟ ꓠꓬ ꓙꓵꓻ ꓠꓲꓹ ꓙꓳ ꓙꓳˍ ꓡꓰ ꓓꓰꓽ ꓕꓽ ꓓꓵꓽ ꓙꓽ ꓟꓬꓽ꓿ ꓓꓵꓽ ꓙꓽ ꓟꓬꓽ ꓐꓯˍ ꓠꓬ ꓮꓸ ꓫꓵ ꓔꓯ ꓫꓱˍ ꓥ ꓐꓯ ꓕꓯ ꓬꓲꓻ ꓡꓯꓼ ꓟꓲꓼ ꓔꓯ ꓫꓱˍ ꓠꓴ꓿ ꓬꓲꓻ ꓡꓴꓽ ꓐꓱ ꓕꓯꓽ ꓢꓲ ꓗꓪ ꓬꓲ ꓮꓸ ꓙꓬ ꓟꓲꓽ ꓦꓲ ꓙꓱꓼ ꓡ ꓕꓯ ꓬꓲꓻ ꓡꓯꓼ ꓟꓲꓼ ꓕꓱ ꓟ ꓠꓬ ꓟꓽ ꓓꓵ ꓔꓬ ꓟꓽ ꓠ ꓥ꓿ ꓖꓳ ꓔꓯ ꓛꓲ ꓖꓪ ꓒ ꓙꓰ ꓟꓲꓽ ꓦꓲ ꓔꓲ ꓛꓱꓼ ꓙꓱꓼ ꓡ ꓠꓬ ꓔꓲ ꓛꓱꓼ ꓒ ꓡ꓾ ꓖꓳ ꓛꓱꓼ ꓙꓱꓼ ꓙꓰ ꓖꓳ ꓛꓱꓼ ꓒ ꓙꓰ ꓮ ꓕꓯꓽ ꓟꓲ ꓢꓲ ꓡꓲ ꓐꓰ ꓟꓽ ꓔꓬ꓿ ꓓꓵꓽ ꓙꓽ ꓟꓬꓽ ꓢꓴ ꓠꓬ ꓖꓳ ꓟ ꓔꓯ ꓫꓱˍ ꓠꓴ꓿ ꓶꓹ ꓙꓰ ꓶꓻ ꓡ ꓒꓳꓹ ꓙꓰ ꓒꓳꓹ ꓡ꓿ ꓖꓳ ꓡꓱ ꓗꓹ ꓟ ꓑꓶꓸ ꓓꓴ ꓙꓱꓽ ꓙꓰ ꓙꓱꓽ ꓡ ꓗꓹ ꓕꓯ ꓠꓬ ꓫꓵꓽ ꓝꓲꓸ ꓦꓲ ꓝꓲꓸ ꓗꓪ ꓕꓱ ꓡꓱ ꓐꓯˍ ꓥ꓿ ꓕꓱ ꓡꓱ ꓫꓵꓽ ꓡ ꓞꓳ ꓠꓬ ꓠꓲꓹ ꓟ ꓠꓬꓲꓽ ꓔꓱꓹ ꓣꓱꓽ ꓢꓴ ꓥ ꓢꓲ ꓬꓲ ꓬꓰˍ ꓟ ꓮꓽ ꓙꓵ ꓗꓪ ꓟꓽ ꓕꓶꓻ ꓞꓹ ꓢꓴ ꓥ ꓠꓬꓲ ꓢꓲ ꓒꓽ ꓗꓪ ꓐꓰ ꓮꓸ ꓫꓵˍ ꓟꓲ ꓟꓶ ꓟꓽ ꓓ ꓓꓴ꓿ ꓓꓵꓽ ꓙꓽ ꓟꓬꓽ ꓢꓴ ꓖꓳ ꓕꓲ ꓣꓳ ꓠꓬ ꓟꓽ ꓟꓶ ꓓꓴ꓿ ꓖꓳ ꓡꓱ ꓠꓬꓲ ꓣꓳ ꓓꓰꓽˍ ꓕꓯ ꓣꓳ ꓟꓽ ꓟꓶ ꓐꓷˍ ꓠꓬ ꓣꓳ ꓮ ꓡꓲ ꓓꓰꓽ ꓔꓬ ꓐꓯˍ ꓟ ꓔꓯ ꓓꓵꓽ ꓙꓽ ꓠꓬꓲ꓿ ꓕꓲ ꓖ ꓗꓪ ꓐꓯˍ ꓕꓯ ꓣꓳ ꓚꓲ ꓛꓬ ꓧꓪ ꓠꓲꓹ ꓡꓶꓽ ꓗꓪ ꓣꓱꓽ ꓓꓴ ꓚꓲ ꓛꓬ ꓐꓱ ꓶ ꓚꓲ ꓛꓬ ꓠꓲꓹ ꓡꓶꓽ ꓐꓱ ꓶ ꓓꓰꓽ ꓔꓬ ꓐ ꓠꓬ ꓟꓽ ꓟꓶ ꓕꓱ ꓡꓱ ꓐꓯ ꓔ ꓟ ꓟꓲ ꓙꓳ꓿ ꓕꓲ ꓕꓲ ꓖ ꓗꓪ ꓐꓯ ꓕꓽ ꓠꓬ ꓓꓵꓽ ꓙ ꓟꓬꓽ ꓢꓲ ꓠꓬꓲ ꓓꓰꓽ ꓢꓴ ꓖꓳ ꓟ ꓠꓬ ꓟꓽ ꓟꓶ ꓣꓳ꓿ ꓮ ꓡꓲ ꓕꓲ ꓫꓵꓽ ꓥ ꓟꓲ ꓤ ꓠꓱ ꓡꓰ ꓣꓳ ꓔꓯ ꓓꓰꓽ ꓡ ꓕꓯ꓾ ꓣꓳ ꓤ ꓠꓱ ꓡꓰ ꓣꓳ ꓔꓯ ꓓꓰꓽ ꓡ ꓕꓯ꓾ ꓬꓲ ꓣꓱꓽ ꓬꓯꓼ ꓟ ꓕꓲ ꓫꓵꓽ ꓓꓰꓽ ꓡ ꓕꓯ꓾ ꓲ ꓡ ꓕꓯ ꓟꓽ ꓟꓶ ꓔ ꓑꓳꓸ ꓬꓲ ꓟꓽ ꓠꓽ ꓗꓷ꓿ ꓥꓳ ꓠ ꓥꓳ꓾ ꓠꓲꓹ ꓢꓲ ꓠ ꓠꓲꓹ ꓢꓲ ꓕꓱ ꓡꓱ ꓓꓰꓽ ꓥꓳ꓿ ꓟꓽ ꓖꓶ ꓔ ꓑꓳꓸ ꓕꓱ ꓡꓱ ꓓꓰꓽ ꓥꓳ꓿ ꓖꓶ ꓗꓷ ꓕꓯ ꓬꓲ ꓠꓲꓹ ꓗꓪ ꓫꓵ ꓡꓰꓳ꓿ ꓖꓳ ꓟ ꓬꓲ ꓣꓱꓽ ꓬꓯꓼ ꓟ ꓬꓲ ꓠꓵ ꓟ ꓤ ꓠꓱ ꓠꓬ ꓖꓳ ꓡꓱ ꓓꓰꓽ ꓗꓴ꓿ ꓖꓳ ꓟ ꓡꓰ ꓐꓰ ꓣꓳ ꓐꓹ ꓐ ꓣꓱꓽ ꓢꓴ ꓐꓴ ꓤ ꓠꓱ ꓔꓯ ꓖꓳ ꓡꓱ ꓖꓶ ꓟ ꓡꓰ ꓐꓰ ꓟꓴꓽ ꓗꓪ ꓗꓪ ꓟ ꓣꓳ ꓐꓹ ꓐ ꓟꓲ ꓣꓳ ꓣꓱꓽ ꓬꓯꓼ ꓟ ꓔꓯ ꓬꓲ ꓢꓷꓸ ꓡꓳ꓿ ꓟꓽ ꓡꓳꓼ ꓟ ꓔꓯ ꓟꓲ ꓬꓲ ꓢꓷꓸ꓿ ꓣꓳ ꓮ ꓡꓲ ꓓꓰꓽ ꓔꓬ ꓟ ꓔꓯ ꓟꓲ ꓬꓲ ꓢꓷꓸ꓿ ꓖꓳ ꓡꓱ ꓠꓬꓲ ꓣꓳ ꓓꓰꓽ ꓟ ꓮꓽ ꓙꓵ ꓟꓶ ꓠꓹ ꓟ ꓠꓬ ꓣꓳ ꓟꓽ ꓓꓵꓽ ꓙ ꓟꓬ ꓟꓬ ꓓꓰꓽ ꓠ ꓗꓹ ꓥ꓿ ꓖꓳ ꓡꓱ ꓐꓯ ꓥ꓿ ꓖꓳ ꓡꓱ ꓠꓬꓲ ꓣꓳ ꓠꓬ ꓓꓰꓽ ꓢꓴ ꓥ ꓕꓯ ꓠꓬ ꓓꓵꓽ ꓙ ꓟꓬꓽ ꓢꓴ ꓕꓽ ꓬꓰ꓿ ꓟꓽ ꓓꓵꓽ ꓙ ꓟꓬꓽ ꓟꓬꓽ ꓓꓰꓽ ꓢꓴ ꓬꓰ ꓠ ꓗꓹ ꓥ꓿ ꓣꓳ ꓖꓳ ꓡꓱ ꓓꓰꓽ ꓐ ꓠꓬ ꓮꓸ ꓫꓵ ꓓꓰꓽ ꓟꓲ ꓣꓳ ꓓꓰꓽ ꓟ ꓬꓲ ꓡꓰ ꓖꓶ ꓥꓳ꓿ ꓣꓳ ꓔꓯ ꓕꓱ ꓡꓱ ꓐꓯ ꓟ ꓥ ꓡꓳ꓿ ꓗꓴ ꓝꓲꓸ ꓗꓪ ꓠꓬ ꓕꓱ ꓡꓱ ꓐꓯ꓾ ꓫꓸ ꓟ ꓬꓲꓼ ꓤ ꓠꓬꓲ ꓤ ꓕꓲ ꓣꓳ ꓔꓯ ꓪꓴ-ꓢ ꓡꓰ ꓛꓵꓽ ꓔꓴ ꓗꓷ ꓠꓬ ꓬꓲ ꓠꓽ ꓗꓹ ꓛꓲ ꓠꓯꓹ ꓡꓳ꓿ ꓧꓹ ꓒꓬꓱ ꓙꓰ ꓢꓴ ꓐꓴ ꓔꓯ ꓐꓯ ꓚꓴꓽ ꓬꓲꓹ ꓖꓶ ꓟ ꓥꓳ ꓥ꓿ ꓧꓹ ꓒꓬꓱ ꓙꓰ ꓟ ꓑꓶꓸ ꓓꓴ ꓞꓳ ꓫꓸ ꓗꓷ ꓡꓰ ꓢꓴ ꓟꓬꓹ ꓙꓳ ꓦꓲ꓿ ꓐꓳ ꓶ ꓙꓳ ꓟ ꓡꓳ ꓔ ꓬꓰ꓾ ꓦꓲ ꓙꓳ ꓟ ꓡꓳ ꓔ ꓬꓰ꓾ ꓟꓵꓽ ꓙꓳ ꓟ ꓡꓳ ꓔ ꓬꓰ꓾ ꓘꓰꓹ ꓙꓰ ꓠ ꓗꓷ ꓡꓰꓳ꓿ ꓟꓽ ꓛꓲ ꓠꓬꓲ ꓟ ꓟꓵꓽ ꓗꓪ ꓙꓰ ꓗꓷꓳ꓾ ꓟꓽ ꓔꓬ ꓠꓬꓲ ꓟ ꓟꓵꓽ ꓗꓪ ꓙꓰ ꓗꓷꓳ꓾ ꓫꓵꓽ ꓤ ꓧꓪ ꓤ ꓖꓪ ꓔꓬ ꓟꓽ ꓔꓬ꓾ ꓣꓳ ꓔꓯ ꓒꓴ ꓞꓳ ꓦꓲ ꓖꓪ ꓟꓽ ꓙꓳ꓾ ꓣꓱꓽ ꓓꓴ ꓟꓴ ꓓꓴ ꓜꓽ ꓓꓴ ꓓꓳ ꓓꓴ ꓟꓽ ꓡꓳ꓿ ꓫꓸ ꓫꓸ ꓟꓶ ꓟꓶ ꓔꓬ ꓠ ꓗꓷ ꓡꓳ꓿ ꓖꓳ ꓡꓱ ꓥ ꓟꓲ ꓖꓳ ꓡꓱ ꓫꓸ ꓔꓬ ꓟ ꓗꓪ ꓪꓴ-ꓢ ꓡꓰ ꓣꓳ ꓔꓯ ꓛꓵꓽ ꓔꓴ ꓗꓷ ꓡ ꓥ ꓙꓳ꓿ ꓪꓴ-ꓢ ꓔꓯ ꓓꓰꓽ ꓟ ꓑꓶꓸ ꓓꓴ ꓐꓯ ꓫꓵꓽ ꓥ꓿ ꓠꓴ ꓠꓬ ꓟꓽ ꓓꓵꓽ ꓙ ꓟꓬꓽ ꓟꓬꓽ ꓠꓴ ꓪꓴ-ꓢ ꓔꓯ ꓓꓰꓽ ꓟ ꓑꓶꓸ ꓓꓴ ꓪꓴ-ꓢ ꓡꓰ ꓠꓴ ꓔꓯ ꓖꓶ ꓡ ꓕꓯ ꓞꓳ ꓫꓸ ꓔꓬ ꓟ ꓔꓯ ꓪꓴ-ꓢ ꓡꓰ ꓛꓵꓽ ꓔꓴ ꓗꓷ ꓢꓲ ꓠꓬꓲ ꓞꓳ ꓐꓳ ꓒꓬꓱꓼ ꓡ ꓝꓲ ꓟ ꓟꓲ ꓙꓳ ꓥꓳ ꓙꓳ꓿ ꓖꓳ ꓕꓯ ꓠꓬ ꓗꓹ ꓛꓲ ꓕꓱ ꓡꓱ ꓐꓯ ꓫꓵꓽ꓿ ꓪꓴ-ꓢ ꓡꓰ ꓣꓳ ꓔꓯ ꓛꓵꓽ ꓔꓴ ꓗꓷ ꓡ ꓠꓬ ꓗꓹ ꓛꓲ ꓕꓱ ꓡꓱ ꓐꓯ ꓟ ꓥ ꓡꓳ ꓥ꓿ ꓮ ꓟꓶ ꓧꓪꓽ ꓒꓴ ꓟꓵꓽ ꓗꓪ ꓢꓴ ꓫꓵ ꓟꓲꓽ ꓬꓰ ꓢꓴ ꓮꓽ ꓘꓶꓸ ꓙꓳ ꓥ ꓥ꓿ ꓚꓬ ꓑ ꓜꓽ ꓫꓵꓽ ꓢꓴ ꓫꓵ ꓟꓲꓽ ꓬꓰ ꓢꓴ꓿ ꓮ ꓟꓶ ꓢꓴ ꓫꓵ ꓡꓳ ꓑ ꓓꓽ ꓟ ꓢꓴ ꓫꓵ ꓞꓳ ꓐꓳ ꓓꓽ ꓟ ꓕꓲ ꓣꓳ ꓟ ꓠꓬ ꓡꓳꓽ ꓟꓲꓽ ꓟꓵꓽ ꓗꓪ ꓚꓳ ꓘꓰꓻ ꓡ ꓫꓵꓽ ꓣꓱ-ꓩꓴ-ꓙꓲ ꓡꓳꓽ ꓟꓲꓽ ꓒ ꓕꓲ ꓣꓳ ꓥ ꓥ꓿ ꓖꓳ ꓡꓱ ꓢꓲ ꓠꓬ ꓞꓳ ꓐꓳ ꓓꓽ ꓟ ꓬꓰ ꓔꓬ ꓫꓵꓽ꓿ ꓧꓪꓽ ꓒꓴ ꓟꓵꓽ ꓗꓪ ꓡꓳꓽ ꓟꓲꓽ ꓟꓵꓽ ꓗꓪ ꓐꓰ ꓘꓰꓻ ꓡ ꓢꓴ ꓐꓴ ꓢꓴ ꓫꓵꓻ ꓙꓲ ꓒꓴ ꓔꓬ ꓢꓴ ꓥ ꓔ ꓑꓳꓸ ꓟ ꓠꓬ ꓬꓲ ꓔꓯ ꓝꓸ ꓢꓲ ꓠꓬꓲ ꓢꓴ ꓫꓵꓻ ꓤ ꓫꓵꓽ ꓙꓲ ꓒꓴ ꓔꓬ ꓫꓵꓽ꓿ ꓮ ꓕꓽ ꓬꓲ ꓠꓬ ꓞꓳ ꓐꓳ ꓔ ꓟ ꓒꓬꓱꓼ ꓡ ꓫꓵꓽ꓿ ꓮꓸ ꓫꓵ ꓟꓽ ꓙꓳ ꓛꓰꓹ ꓙꓰ ꓟꓯ ꓖꓳ ꓡꓱ ꓒꓬꓱꓼ ꓡ ꓓꓻ ꓫꓵꓽ꓿ ꓔꓱ ꓗꓪ ꓐꓳ ꓠꓲꓹ ꓒ ꓕꓲ ꓗꓪ ꓔꓬ ꓟ ꓮꓽ ꓠꓬꓲ ꓕꓯ ꓫꓵꓻ ꓟ ꓞꓳ ꓐꓳ ꓒ ꓓꓽ ꓟ ꓥ꓾ ꓗꓷ ꓛꓲ ꓒ ꓞꓳ ꓐꓳ ꓒ ꓓꓽ ꓟ ꓖꓳ ꓟ ꓬꓲ ꓪꓴꓸ ꓡ ꓕꓯ ꓬꓲ ꓖꓼ ꓫꓵꓽ ꓟꓽ ꓙꓳ ꓙꓳ꓿ ꓓꓽ ꓖ ꓡꓰ ꓙꓳ ꓙꓳ꓿ ꓖꓳ ꓡꓱ ꓥ ꓟꓲ ꓮꓽ ꓘꓶꓸ ꓒꓯꓹ ꓟ ꓡꓳ ꓓꓰ ꓬꓲ ꓟꓶ ꓡꓰ ꓟ ꓑꓶꓸ ꓓꓴ ꓖꓳ ꓟ ꓗꓪ ꓐꓰ ꓕꓲ ꓚ ꓗꓸ ꓠꓯꓸ ꓕꓲ ꓚ ꓞꓳ ꓐꓳ ꓓꓽ ꓟ ꓕꓲ ꓣꓳ ꓬꓲ ꓕꓱ ꓡꓱ ꓒꓬꓱꓼ ꓡ ꓥ꓿ ꓖꓳ ꓟ ꓡꓰ ꓐꓰ ꓧꓹ ꓒꓬꓱ ꓙꓰ ꓢꓴ ꓔꓯ ꓪꓴ-ꓢ ꓡꓰ ꓫꓸ ꓟ ꓗꓪ ꓐꓰ ꓛꓲ ꓔꓴ ꓟ ꓙꓳˍ ꓥꓳ꓿ ꓖꓳ ꓡꓱ ꓛꓲ ꓔꓴ ꓡ ꓕꓯ ꓠꓬ ꓪꓴ-ꓢ ꓔꓯ ꓫꓸ ꓟꓳ ꓠ ꓗꓹ ꓥ꓾ ꓗꓹ ꓛꓲ ꓠ ꓗꓹ ꓥ ꓕꓱ ꓡꓱ ꓐꓯˍ ꓥ ꓥ꓿ ꓝꓮꓲ ꓞꓲ ꓝꓲ ꓗꓪ ꓐꓯ ꓕꓯ ꓞꓳ ꓐꓳˍ ꓟꓲ ꓪꓴ-ꓢ ꓡꓰ ꓬꓲ ꓔꓯ ꓬꓯꓼ ꓡꓰ ꓝꓲˍ ꓕꓯ ꓠꓲꓹ ꓗꓪ ꓫꓵ ꓠꓯꓹ ꓡꓳ꓿ ꓮ ꓡꓲ ꓐꓯ ꓠꓬ ꓬꓲ ꓠꓽ ꓟꓳꓼ ꓪꓰˍ ꓡꓰ ꓐꓰ ꓧꓳꓽ ꓬꓰˍ ꓥꓳ꓿ ꓞꓳ ꓐꓳ ꓖꓳ ꓡꓱ ꓛꓰꓹ ꓬꓰ ꓢꓲ ꓐꓳ ꓢꓴ ꓗꓷ ꓡꓰ ꓕꓯ ꓞꓳ ꓐꓳ ꓓꓽ ꓟ ꓕꓲ ꓪꓽ ꓒꓬꓱꓼ ꓡ ꓕꓯ ꓞꓳ ꓐꓳˍ ꓟ ꓖꓳ ꓟ ꓠꓬ ꓕꓯ ꓟ ꓕꓯ ꓠꓬ ꓟꓽ ꓐꓳ ꓓꓻ ꓡ ꓕꓱ ꓐꓯ ꓫꓵꓽ ꓥꓳ ꓥ꓿ ꓟꓴꓽ ꓜꓲ ꓗꓪ ꓐꓯ ꓕꓯ ꓐꓳ ꓶ ꓕꓱ ꓟ ꓠꓬ ꓠꓬꓲˍ ꓡꓰ ꓐꓰ ꓐꓬꓱ ꓙꓰ ꓗꓴˍ ꓙꓳ꓿ ꓬꓲ ꓓꓵ ꓡꓯꓼ ꓙꓳˍ ꓟ ꓡꓰ ꓐꓰ ꓗꓹ ꓙꓳ꓿ ꓕꓲ ꓝꓲꓸ ꓣꓳ ꓐꓰ ꓔ ꓔꓬ ꓡ ꓕꓲ ꓝꓲꓸ ꓠꓬ ꓙꓰ ꓗꓷ ꓙꓳ꓿ ꓮ ꓠꓬꓲ ꓐꓳˍ ꓥ ꓟꓲ ꓕꓲ ꓝꓲꓸ ꓠꓬ ꓞꓳ ꓫꓸ ꓗꓷ ꓡꓰ ꓗꓴˍ ꓥ ꓥ꓿ ꓖꓳ ꓡꓱ ꓠꓬꓲ ꓞꓳ ꓫꓸ ꓫꓸ ꓡꓰˍ ꓟꓲ ꓠꓲꓹ ꓗꓪ ꓫꓵꓻ ꓠ ꓗꓹ ꓙꓳ꓿ ꓪꓴ-ꓢ ꓔꓯ ꓕꓽ ꓓꓰꓺ ꓕꓱ ꓟ ꓪꓴ-ꓢ ꓡꓰ ꓥꓪ ꓔꓯ ꓫꓸ ꓡꓰ ꓝꓲˍ ꓥ꓾ ꓥꓪ ꓐꓳ ꓶ ꓪꓴ-ꓢ ꓡꓰ ꓔꓯꓹ ꓙꓰꓳ ꓕꓱ ꓡꓱ ꓕꓽ ꓐꓯ꓿ ꓐꓳ ꓶ ꓠꓬ ꓣꓳ ꓔꓯ ꓕꓲ ꓑꓹ ꓤ ꓡꓰ ꓔꓬ ꓡ ꓥꓳ꓿ ꓖꓳ ꓡꓱ ꓕꓲ ꓝꓲꓸ ꓠꓬ ꓟꓳꓼ ꓬꓰˍ ꓥꓳ꓿ ꓮ ꓡꓲ ꓐꓯ ꓠꓬ ꓟꓳꓼ ꓪꓰˍ ꓡꓰ ꓐꓰ ꓗꓹ ꓙꓳ꓿ ꓟꓳꓼ ꓪꓰ ꓕꓱ ꓟ ꓠꓬ ꓕꓲ ꓝꓲꓸ ꓠꓬ ꓮꓽ ꓘꓶꓸ ꓡꓳꓸ ꓐꓰ ꓕꓲ ꓝꓲꓸ ꓠꓬ ꓪꓰꓼ ꓡꓰꓳ꓿ ꓧꓳꓽ ꓣꓳ ꓡ ꓗꓪ ꓙꓰ ꓗꓷ ꓡꓰ ꓟꓽ ꓢꓷꓸ ꓒꓲꓼ ꓣꓳ꓿ ꓖꓳ ꓟ ꓡꓰ ꓐꓰ ꓗꓹ ꓥꓳ ꓣꓳ꓿ 11 ꓝꓲꓸ ꓗꓪ ꓐꓯ ꓕꓯ ꓟꓲꓽ ꓟꓲ ꓓꓳ ꓡ ꓢꓲ ꓬꓲ ꓞꓻ ꓢꓯꓼ ꓡꓰ ꓟꓳꓼ ꓔꓯ ꓙꓳ ꓬꓰ ꓝꓲˍ ꓕꓯ ꓬꓲ ꓪꓰ ꓞꓰꓻ ꓡꓰ ꓢꓲ ꓬꓲ ꓐꓲ ꓒꓬꓱꓽ ꓧꓳꓽ ꓬꓰˍ ꓟ ꓡꓰ ꓐꓰ ꓞꓳ ꓐꓳˍ ꓟꓲ ꓬꓲ ꓬꓰˍ ꓟ ꓗꓪ ꓬꓲ ꓖꓳ ꓡꓱ ꓧꓳꓽ ꓬꓰˍ ꓥꓳ ꓣꓳ꓿ ꓮꓽ ꓟꓬ ꓐꓳˍ ꓥ ꓟꓲ ꓪꓴ-ꓢ ꓠꓯꓸꓼ ꓗꓪ ꓟ ꓕꓲ ꓞꓲꓼ ꓕꓲ ꓑ ꓟ ꓐꓳ ꓶ ꓟꓽ ꓥ꓾ ꓟꓲ ꓠꓯ ꓗꓪ ꓟ ꓐꓳ ꓶ ꓠꓬ ꓕꓱ ꓡꓱ ꓧꓳꓽ ꓬꓰˍ ꓟ ꓥꓳ꓿ ꓖꓳ ꓡꓱ ꓠꓬꓲ ꓪꓴ-ꓢ ꓡꓰ ꓐꓯ ꓕꓯ ꓐꓳ ꓶ ꓠꓬ ꓟꓴꓽ ꓗꓪ ꓕꓯꓽ ꓢꓲ ꓗꓪ ꓧꓳꓽ ꓬꓰ ꓟꓽ ꓓ ꓟ꓾ ꓟꓶꓽ ꓬꓰ ꓟꓽ ꓓ ꓟ꓾ ꓛꓵꓽ ꓬꓰ ꓟꓽ ꓓ ꓟ꓾ ꓐꓬ ꓡꓰ ꓟꓽ ꓓ ꓟ ꓒꓵꓽ ꓶ ꓫꓬ ꓖꓴ ꓗꓪ ꓫꓬ ꓗꓷ ꓔ ꓕꓱ ꓡꓱ ꓐꓯˍ ꓥꓳ꓿ ꓖꓳ ꓡꓱ ꓫꓬ ꓗꓷ ꓔ ꓟ ꓠꓬ ꓟꓽ ꓧꓳꓽ ꓬꓰ꓿ ꓖꓳ ꓡꓱ ꓟꓲ ꓟꓲ ꓠꓯ ꓗꓪ ꓟ ꓐꓳ ꓶ ꓠꓬ ꓕꓲ ꓝꓲꓸ ꓠꓬ ꓮꓽ ꓟꓬꓹ ꓣꓳ ꓕꓱ ꓡꓱ ꓘꓳ ꓣꓴ ꓟꓶ ꓥ ꓟꓲ ꓕꓲ ꓝꓲꓸ ꓠꓬ ꓧꓳꓽ ꓬꓰ ꓗꓪ ꓥꓳ꓿ ꓞꓳ ꓫꓸ ꓥ ꓟꓲ ꓕꓲ ꓟꓳꓼ ꓡꓱꓸꓼ ꓫꓸ ꓔꓬ ꓫꓵꓽ ꓟꓽ ꓥ꓿ ꓮꓽ ꓘꓶꓸ ꓫꓸ ꓢꓴ ꓕꓲ ꓣꓳˍ ꓟꓲ ꓪꓴ-ꓢ ꓡꓰ ꓬꓲ ꓔꓯ ꓛꓵꓽ ꓔꓴ ꓡ ꓢꓲ ꓠꓬꓲ ꓞꓳ ꓐꓳ ꓒꓬꓱꓼ ꓡ ꓗꓴˍ ꓥꓳ꓿ ꓐꓳ ꓡ ꓠꓬ ꓗꓹ ꓛꓲ ꓞꓳ ꓐꓳ ꓕꓲ ꓣꓳ ꓬꓲ ꓐꓳ ꓶ ꓒꓲꓼ ꓬꓰ ꓐꓷˍ ꓟꓲ ꓠꓲꓹ ꓗꓪꓽ ꓫꓵ ꓪꓴ-ꓢ ꓔꓯ ꓕꓽ ꓙꓲ ꓟꓳ ꓕꓲ ꓡꓰ ꓐꓯˍ ꓟ ꓥ ꓡꓳ꓿ ꓥ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓣꓳ ꓟꓵꓽ ꓗꓪ ꓟꓽ ꓪ ꓔꓬ ꓠꓲꓸ ꓐꓯ ꓟꓵꓽ ꓗꓪ ꓙꓰ ꓖꓶ ꓢꓲ ꓠꓬ ꓡꓱ ꓫꓵ ꓦꓬꓼ ꓠꓬꓲ ꓗꓳꓸ ꓥ ꓟꓲ ꓬ-ꓗꓴ ꓡꓰ ꓐꓯˍ ꓟ ꓡꓰ ꓐꓰ ꓥꓳ꓿ ꓣꓳ ꓮ ꓡꓲ ꓗꓪ ꓛꓲ ꓥ ꓟꓲ ꓣꓳ ꓔꓯ ꓦꓵꓻ ꓢꓴ ꓠꓬ ꓪꓴ-ꓢ ꓥ꓿ ꓣꓳ ꓢꓲ ꓒꓽ ꓠꓬ ꓬꓰ-ꓢꓴ ꓥ꓿ ꓣꓳ ꓔꓯ ꓙꓵꓽ ꓢꓴ ꓧꓳꓽ ꓢꓴ ꓗꓪꓽ ꓫꓵꓽ ꓢꓴ ꓣꓳ ꓔꓯ ꓚꓲꓸ ꓢꓴ ꓠꓬ ꓬꓰ-ꓢꓴ ꓥ꓿ ꓮ ꓕꓯ ꓣꓳ ꓔꓯ ꓙꓵꓽ ꓠꓹ ꓟ ꓪ ꓔꓲ ꓬꓰ ꓠꓹ ꓟ ꓢꓲ ꓚꓰꓸ ꓔ ꓢꓴˍ ꓟꓲ ꓬꓰ-ꓢꓴ ꓙꓲ-ꓢꓴ ꓕꓲ ꓕꓲ ꓣꓳ ꓥꓳ꓿ ꓣꓳ ꓮꓽ ꓙꓵ ꓢꓴ ꓠꓬ ꓬꓲ ꓚꓳ ꓑꓸ ꓡꓰ ꓥ꓿ ꓬꓲ ꓚꓳ ꓑꓸ ꓣꓱꓽˍ ꓟ ꓦꓬꓼ ꓠꓬꓲ ꓗꓪ ꓣꓳ ꓕꓲ ꓖ ꓕꓲ ꓟꓵꓽ ꓗꓪ ꓧꓹ ꓒꓬꓱ ꓙꓰ ꓕꓯ ꓜꓻ ꓠꓬꓲ ꓓꓴ ꓬꓲ ꓫꓵꓽ ꓬꓲ ꓙꓰ ꓔꓳꓹ ꓜꓳꓽ ꓡ ꓗꓴˍ ꓥꓳ꓿ ꓮ ꓡꓲ ꓫꓵꓽ ꓔꓳꓹ ꓜꓳꓽ ꓡ ꓥ ꓟꓲ ꓓꓵꓽ ꓙꓽ ꓞꓷꓹ ꓔ ꓢꓲ ꓠꓬꓲ ꓗꓹ ꓛꓲ ꓓꓴ ꓚꓬꓹ ꓗꓷ ꓔ꓿ ꓖꓳ ꓡꓱ ꓢꓲ ꓠꓬꓲ ꓜꓲꓽ ꓡꓳꓹ ꓬꓲ ꓝꓲ꓾ ꓜꓲꓽ ꓡꓳꓹ ꓬꓲ ꓝꓲˍ ꓟ ꓗꓪ ꓐꓰ ꓮꓸ ꓫꓵ ꓗꓪˍ ꓟꓲ ꓪꓴ-ꓢ ꓡꓰ ꓣꓳ ꓐꓱ ꓶ ꓙꓲˍ ꓟ ꓒꓬꓱꓼ ꓡ ꓝꓲˍ ꓥ꓿ ꓡꓳꓹ ꓬꓲ ꓗꓪ ꓞꓲˍ ꓟꓲ ꓣꓳ ꓜꓲꓽ ꓔ ꓐ ꓡ ꓥ꓿ ꓪꓴ-ꓢ ꓠꓬ ꓣꓳ ꓐꓰ ꓕꓲ ꓪꓺꓼ ꓔꓬ ꓢꓲ ꓠꓬꓲ ꓣꓳ ꓔꓯ ꓕꓱ ꓡꓱ ꓧꓪ ꓡꓰ ꓝꓲˍ ꓥꓳ꓿ ꓖꓳ ꓡꓱ ꓠꓬꓲ ꓣꓳ ꓕꓱ ꓡꓱ ꓜꓲꓽˍ ꓟ ꓗꓪ ꓣꓳ ꓙꓽ ꓗꓴꓸ ꓠꓲꓹ ꓣꓱꓽ ꓬꓯꓼˍ ꓐꓷˍ ꓠꓬ꓾ ꓙꓽ ꓜꓲꓼ ꓠꓲꓹ ꓣꓱꓽ ꓬꓯꓼˍ ꓐꓷˍ ꓠꓬ꓾ ꓠꓱꓸ ꓐꓯꓼ ꓮ ꓡꓲ ꓫꓵꓽ ꓣꓱꓽ ꓬꓯꓼˍ ꓐꓷˍ ꓟꓲ ꓪꓴ-ꓢ ꓔꓯ ꓓꓰꓽ꓿ ꓮ ꓕꓯ ꓪꓴ-ꓢ ꓠꓬ ꓓꓰꓽ ꓢꓴ ꓥ ꓔ ꓑꓳꓸ ꓔꓯ ꓖꓶ ꓢꓴ ꓥꓳ꓿ ꓠꓲꓹ ꓡꓳ ꓡꓳˍ ꓡꓰ ꓡꓯꓼ ꓡꓳ ꓡꓳˍ ꓡꓰ ꓖꓶˍ ꓥꓳ꓿ ꓮꓽ ꓟ ꓔꓯˍ ꓟꓲ ꓖꓶˍ ꓥꓳ꓿ ꓖꓳ ꓡꓱˍ ꓟꓲ ꓓꓰꓽ ꓢꓴ ꓥ ꓔ ꓑꓳꓸ ꓟꓶˍ ꓟ ꓠꓬ ꓟꓽ ꓥ꓿ ꓖꓳ ꓟ ꓠꓬ ꓪꓴ-ꓢ ꓡꓰ ꓟꓽ ꓖꓶˍ ꓐꓱ ꓫꓵꓽ ꓟꓽ ꓥ ꓥ꓿ ꓓꓰꓽ ꓢꓴ ꓖꓳ ꓕꓲ ꓪꓽ ꓓꓵꓽ ꓙꓽ ꓟꓬꓽ ꓔꓬ ꓐꓷˍ ꓠꓬ ꓬꓲ ꓓꓰꓽˍ ꓟ ꓟꓽ ꓟꓶ꓾ ꓢꓲ ꓒꓽ ꓡꓰ ꓬꓲ ꓔꓯ ꓟꓽ ꓖꓶ꓿ ꓕꓱ ꓡꓱ ꓐꓱ ꓫꓵꓽ ꓥ ꓥ꓿ ꓖꓳ ꓡꓱ ꓠꓬ ꓣꓳ ꓓꓰꓽ ꓔꓬ ꓟ ꓣꓳ ꓟꓽ ꓟꓶ ꓐꓷˍ ꓠꓬ ꓣꓳ ꓚꓲ ꓛꓬ ꓔꓯ ꓧꓪ ꓠꓬꓲ ꓟꓲ ꓠꓬꓲ ꓥꓪ ꓠꓬ ꓡꓰ ꓪꓴ-ꓢ ꓔꓯ ꓡꓰ ꓓꓰꓽ ꓔꓬ ꓥ꓾ ꓥꓪ ꓠꓲꓹ ꓟ ꓠꓬ ꓡꓰ ꓗꓹ꓾ ꓥꓪ ꓫꓱ ꓠꓬ ꓡꓰ ꓗꓹ꓾ ꓓꓵꓽ ꓙꓽ ꓟꓬꓽ ꓟ ꓬꓲ ꓫꓱꓸ ꓙꓳˍ꓾ ꓓꓵꓽ ꓙꓽ ꓞꓷꓹ ꓔ ꓢꓲ ꓠꓬꓲ ꓬꓰ-ꓢꓴ ꓔꓯ ꓢꓲ ꓒꓽ ꓣꓱꓽ ꓝꓲ ꓢꓲ ꓠꓬꓲ ꓥꓪ ꓠꓬ ꓬꓰ-ꓢꓴ ꓬꓲ ꓚꓳ ꓑꓸ ꓥ ꓟ ꓡꓰ ꓐꓰ ꓬꓲ ꓡꓰ ꓝꓲˍ ꓟ ꓟꓲꓽ ꓐꓬꓱꓽ ꓘꓶꓽ ꓗꓪ ꓥꓪ ꓬꓰ ꓢꓲ ꓠꓬꓲ ꓥꓪ ꓣꓱꓽ ꓬꓯꓼˍ ꓟ ꓥꓪ ꓟꓽ ꓡꓳꓻˍ ꓟ ꓗꓪ ꓬꓲ ꓔꓯ ꓓꓰꓽ ꓔꓬ ꓫꓵꓽ ꓕꓲ ꓣꓳˍ ꓥ꓿ ꓥꓪ ꓚꓲ ꓛꓬ ꓐꓱ ꓶ ꓢꓲ ꓓꓰꓽ ꓔꓬ ꓫꓵꓽ ꓥ ꓐꓯˍ ꓟ ꓟꓲ ꓣꓳ ꓚꓲ ꓛꓬ ꓔꓯ ꓧꓪ ꓠꓬꓲ ꓟꓲ ꓠꓬꓲ ꓣꓳ ꓓꓰꓽˍ ꓟ ꓪꓴ-ꓢ ꓬꓲ ꓠꓲꓹ ꓡꓶꓽ ꓐꓰ ꓧꓳꓹ ꓡꓰ ꓖꓳ ꓡꓱ ꓢꓲ ꓠꓬꓲ ꓓꓵꓽ ꓙꓽ ꓟꓬꓽ ꓟꓬꓽ ꓟꓽ ꓗꓷ ꓡꓰ ꓐꓷˍ ꓠꓬ ꓟꓽ ꓟꓶ ꓟꓽ ꓗꓷ ꓡꓰ ꓪꓴ-ꓢ ꓠꓬ ꓡꓯꓼ ꓡꓳꓸ ꓡꓳˍ ꓡꓰ ꓮꓽ ꓟ ꓔꓯˍ ꓟꓲ ꓖꓶˍ ꓥꓳ꓿ ꓪꓴ-ꓢ ꓡꓰ ꓖꓶ ꓡ ꓔꓯ ꓞꓳ ꓫꓸ ꓕꓲ ꓣꓳ ꓠꓬ ꓞꓳ ꓐꓳ ꓒꓬꓱꓼ ꓡ ꓗꓴˍ ꓥ꓿ ꓡꓱ ꓠꓬꓲ ꓫꓸ ꓟ ꓗꓪ ꓐꓰ ꓪꓴ-ꓢ ꓡꓰ ꓞꓳ ꓐꓳ ꓒꓬꓱꓼ ꓡ ꓝꓲ ꓢꓲ ꓠꓬꓲ ꓪꓴ-ꓢ ꓡꓰ ꓣꓳ ꓔꓯ ꓛꓵꓽ ꓔꓴ ꓗꓷˍ ꓐꓷˍ ꓠꓬ ꓗꓹ ꓛꓲ ꓥꓪ ꓓꓻ ꓟ ꓗꓪ ꓐꓰ ꓒꓬꓱꓼ ꓡ ꓥ ꓕꓱ ꓡꓱ ꓕꓽ ꓐꓯ꓿ ꓪꓴ-ꓢ ꓡꓰ ꓖꓶ ꓡ ꓟ ꓑꓶꓸ ꓓꓴ꓾ ꓪꓴ-ꓢ ꓡꓰ ꓛꓲ ꓔꓴ ꓡ ꓟ ꓑꓶꓸ ꓓꓴ ꓫꓸ ꓟꓵ ꓗꓪ ꓣꓳ ꓔꓯ ꓙꓳ ꓢ ꓔꓬ ꓢ ꓝꓲ ꓫꓵꓽ ꓟꓲ ꓒꓬꓱꓼ ꓡ ꓝꓲˍ ꓥꓳ꓿ ꓖꓳ ꓡꓱ ꓥ ꓟꓲ ꓙꓳ ꓢ ꓔꓬ ꓢ ꓡꓰ ꓗꓸ ꓠꓯ ꓞꓳ ꓐꓳ ꓒꓬꓱꓼ ꓡ ꓗꓸ ꓠꓯ ꓕꓲ ꓗ ꓕꓲ ꓧꓪꓹ ꓣꓳ ꓐꓳ ꓶ ꓠꓬ ꓒꓬꓱꓼ ꓡꓰ ꓗꓸ ꓥꓳ꓿ ꓟꓽ ꓒꓬꓱꓼ ꓡꓰ ꓕꓯ ꓡꓰ ꓟꓴꓽ ꓗꓪ ꓗꓪ ꓟ ꓪꓴ-ꓢ ꓒꓵꓽ ꓶ ꓫꓬ ꓖꓴ ꓗꓪ ꓫꓬ ꓔ ꓐꓷˍ ꓠꓬ ꓕꓲ ꓞꓲꓼ ꓕꓲ ꓑ ꓟ ꓒꓵꓽ ꓶ ꓒꓬꓱꓼ ꓡ ꓥꓳ꓿ ꓖꓳ ꓡꓱ ꓟꓲ ꓖꓳ ꓡꓱ ꓟꓽ ꓫꓬ ꓔ ꓢꓲ ꓠꓬꓲ ꓟꓲ ꓠꓯ ꓗꓪ ꓫꓬ ꓗꓷ ꓔ ꓢꓲ ꓠꓬꓲ ꓟꓶꓽ ꓬꓰ ꓐꓷˍ ꓟꓲ ꓠꓲꓹ ꓗꓪ ꓫꓵ ꓐꓳ ꓶ ꓕꓱ ꓟ ꓠꓬ ꓣꓳ ꓔꓯ ꓕꓲ ꓞꓲꓼ ꓕꓲ ꓑ ꓔ ꓔꓬ ꓓꓴ ꓟꓽ ꓥ꓿ ꓐꓳ ꓶ ꓕꓱ ꓟ ꓠꓬ ꓣꓳ ꓔꓯ ꓚꓬꓴ ꓐ ꓡ ꓟ ꓟꓲ ꓟꓽ ꓥ꓿ ꓕꓲ ꓟꓲ ꓠꓯ ꓡꓱꓸꓼ ꓗꓪ ꓟ ꓐꓳ ꓶ ꓮꓽ ꓚꓵ ꓣꓳ ꓟꓶ ꓡꓰˍ ꓟꓲ ꓢꓯꓼ ꓟꓬ ꓔꓯ ꓚꓬꓴ ꓟꓽ ꓐ ꓡ ꓙꓳ꓿ ꓢꓯꓼ ꓟꓬ ꓒꓲꓼ ꓬꓰ ꓠꓬ ꓫꓱꓹ ꓤ ꓓꓴ ꓡꓯꓽ ꓥꓳ꓾ ꓬꓲ ꓖꓳꓽ ꓗꓷ ꓡꓯꓽ ꓥꓳ꓿ ꓬꓰ-ꓢꓴ ꓡꓰ ꓕꓱ ꓡꓱ ꓐꓯˍ ꓟ ꓑꓶꓸ ꓓꓴ ꓣꓳ ꓟꓲ ꓠꓯ ꓗꓪ ꓢꓯꓸ ꓔꓬ ꓟ ꓣꓳ ꓜꓶꓻ ꓠꓬ ꓟꓳꓼ ꓪꓰˍ ꓡꓰ ꓐꓰ ꓗꓹ꓿ ꓪꓴ-ꓢ ꓡꓰ ꓣꓳ ꓔꓯ ꓖꓶ ꓡ ꓟ ꓶꓼ ꓤ ꓫꓱꓹ ꓤ ꓟꓲ ꓠꓯ ꓗꓪ ꓟ ꓐꓳ ꓶˍ ꓟꓲ ꓟꓳꓼ ꓪꓰˍ ꓡꓰ ꓐꓰ ꓥꓳ꓿ ꓣꓳ ꓪꓴ-ꓢ ꓔꓯ ꓙꓳ ꓒꓵꓽ ꓢꓲ ꓠꓬꓲ ꓫꓬꓹ ꓔ ꓗꓴꓸ ꓐꓷˍ ꓠꓬ ꓟꓶ ꓤˍ ꓟꓲ ꓙꓳ ꓡ ꓗꓴˍ ꓥꓳ꓿ ꓖꓳ ꓡꓱˍ ꓟꓲ ꓟꓶˍ ꓟꓲ ꓟꓶꓽ ꓬꓰ ꓗꓴˍ ꓥꓳ꓿ ꓬꓳ-ꓐꓲ ꓔꓯˍ ꓟꓲ ꓔꓱꓹ ꓠꓬꓲ ꓪꓴ-ꓢ ꓔꓯ ꓬꓲ ꓠꓬ ꓮꓽ ꓘꓶꓸ ꓙꓲ ꓢꓴ ꓜꓳꓽ ꓓꓰ ꓢꓴ ꓕꓲ ꓪꓽ ꓥꓳ꓿ ꓪꓴ-ꓢ ꓡꓰ ꓬꓲ ꓔꓯ ꓠꓬ ꓔꓱꓹ ꓜꓳꓽ ꓢꓴ ꓙꓲ ꓫꓬꓹ ꓢꓴ ꓕꓱ ꓡꓱ ꓐꓯˍ ꓥꓳ꓿ ꓖꓳ ꓡꓱ ꓥ ꓟꓲ ꓬꓲ ꓐꓳ ꓶ ꓮꓽ ꓚꓵ ꓟꓶꓽ ꓬꓰˍ ꓟ ꓕꓲ ꓝꓲꓸ ꓔꓳꓹ ꓜꓳꓽˍ ꓥ꓿ ꓖꓳ ꓡꓱˍ ꓟꓲ ꓬꓲ ꓠꓬ ꓜꓲꓽ ꓧꓪꓸ ꓡꓰ ꓟ ꓑꓶꓸ ꓓꓴ ꓧꓪꓸ ꓡꓰ ꓗꓸ ꓠꓯ ꓪꓴ-ꓢ ꓡꓰ ꓬꓲ ꓔꓯ ꓝꓮꓲ ꓕꓲ ꓧꓪꓸ ꓶꓼ ꓤ ꓫꓱꓹ ꓤ ꓮꓽ ꓟꓬꓹ ꓕꓱ ꓡꓱ ꓖꓶˍ ꓥ꓿ ꓬꓲ ꓮꓸ ꓟꓲꓽ ꓐꓴ ꓠꓬ ꓕꓲ ꓟꓲ ꓠꓯ ꓡꓱꓸꓼ ꓗꓪ ꓐꓲ ꓡꓳꓹ ꓬꓰꓳ ꓕꓱ ꓡꓱ ꓐꓯˍ ꓥ ꓥ꓿ ꓬꓲ ꓡꓲ ꓑꓸ ꓬꓲ ꓡꓯꓹ ꓛꓲ ꓗꓪ ꓛꓲˍ ꓟꓲ ꓬꓲ ꓠꓬ ꓜꓶꓻ ꓫꓵꓻ ꓟꓬ ꓫꓵ ꓢꓲ ꓠꓬꓲ ꓢꓯꓸ ꓔꓬ ꓟꓶˍ ꓡꓳ꓿ ꓕꓱ ꓡꓱ ꓐꓯˍ ꓟ ꓑꓶꓸ ꓓꓴ ꓫꓸ ꓟ ꓦꓬꓼ ꓠꓬ ꓟꓲ ꓔꓳꓹ ꓜꓳꓽ ꓡ ꓥꓳ꓾ ꓐꓳˍ ꓟ ꓦꓬꓼ ꓠꓬ ꓟꓲ ꓔꓳꓹ ꓜꓳꓽˍ ꓥꓳ꓾ ꓐꓳ ꓶ ꓠꓬ ꓒꓬꓼ ꓟꓲ ꓒꓲꓼ ꓬꓰ ꓗꓴˍ ꓥꓳ꓿ ꓫꓸ ꓟ ꓔꓳꓹ ꓜꓳꓽˍ ꓟꓲ ꓪꓴ-ꓢ ꓡꓰ ꓣꓳ ꓔꓯ ꓛꓲ ꓔꓴ ꓢꓲ ꓞꓳ ꓐꓳˍ ꓟꓲ ꓒꓬꓱꓼ ꓡ ꓝꓲ ꓗꓴˍ ꓥꓳ꓿ ꓮ ꓡꓲ ꓫꓵꓽ ꓦꓬꓼ ꓠꓬꓲ ꓔꓳꓹ ꓜꓳꓽ ꓥ ꓟꓲ ꓫꓸ ꓢꓲ ꓠꓬꓲ ꓐꓳ ꓡ ꓟꓲ ꓪꓴ-ꓢ ꓡꓰ ꓛꓲ ꓔꓴ ꓗꓷ ꓡ ꓟꓲ ꓗꓹ ꓛꓲ ꓛꓲˍ ꓡꓰ ꓔꓬ꓿ ꓫꓸ ꓙꓵ ꓟꓶꓽ ꓙꓲ ꓓꓴ ꓔꓳꓹ ꓜꓳꓽ ꓡ ꓟꓲ ꓜꓻ ꓠꓬꓲ ꓓꓴ ꓔꓳꓹ ꓜꓳꓽ ꓡ ꓟꓲ ꓗꓹ ꓛꓲ ꓓꓴ ꓚꓬ ꓔ꓿ ꓜꓲꓽ ꓧꓪꓸ ꓡꓰ ꓝꓲ ꓓꓰꓽˍ ꓟ ꓮꓽ ꓙꓵ ꓗꓪ ꓕꓽ ꓓꓵꓽ ꓙ ꓟꓬꓽ꓿ ꓪꓴ-ꓢ ꓔꓯ ꓓꓰꓽ꓾ ꓪꓴ-ꓢ ꓡꓰ ꓟꓽ ꓓꓵꓽ ꓙ ꓟꓬꓽ ꓟꓯꓼ ꓓꓰꓽˍ ꓟ ꓔꓯ ꓬꓲ ꓡꓰ ꓖꓶ ꓡ ꓥꓳ꓿ ꓐꓳ ꓡꓰ ꓥ ꓟꓲ ꓕꓽ ꓘꓶꓽ ꓗꓹ ꓟꓲ ꓓꓳꓽ ꓕꓽ ꓧꓪ꓿ ꓐꓳ ꓶ ꓕꓱ ꓟ ꓠꓬ ꓒꓲꓼ ꓡꓰ ꓗꓪ꓾ ꓟꓶꓽ ꓡꓰ ꓗꓪ꓾ ꓟꓶꓽ ꓬꓰ ꓥ ꓟꓲ ꓪꓴ-ꓢ ꓔꓯ ꓕꓽ ꓙꓲ ꓟꓳ ꓠꓲꓹ ꓗꓪ ꓫꓵ꓿ ꓐꓳ ꓡ ꓟꓲ ꓗꓹ ꓛꓲ꓾ ꓫꓸ ꓡꓰ ꓟꓲ ꓠꓲꓹ ꓗꓪ ꓫꓵ꓿ ꓣꓳ ꓪꓴ-ꓢ ꓤ ꓠꓱ ꓐꓴ ꓠꓬ ꓓꓵꓽ ꓙ ꓞꓷꓹ ꓔ ꓕꓯ ꓕꓱ ꓡꓱ ꓬꓰ ꓐ ꓡ ꓥꓳ꓿ ꓖꓳ ꓡꓱ ꓠꓬꓲ ꓬ-ꓗꓴ ꓡꓰ ꓞꓲ ꓠꓬꓲ ꓪꓳꓼ ꓧꓹ ꓒꓬꓱ ꓙꓰ ꓢꓴ ꓐꓴ ꓔꓯ ꓪꓴ-ꓢ ꓕꓲ ꓣꓳ ꓗꓪ ꓐꓰ ꓦꓰꓼ ꓟ ꓕꓲ ꓟ ꓗꓪ ꓐꓰ ꓜꓽ ꓘꓶꓻ ꓕꓲ ꓟ ꓗꓪ ꓐꓰ ꓪꓴ-ꓢ ꓜꓽ ꓘꓶꓻ ꓗꓪ ꓐꓰ ꓦꓵꓻ ꓔ ꓟ ꓬꓲꓼ ꓤ ꓠꓬꓲ ꓤ ꓐꓴ ꓕꓲ ꓟꓵꓽ ꓕꓲ ꓟꓵꓽ ꓗꓪ ꓫꓸ ꓟ ꓔꓳꓹ ꓜꓳꓽ ꓢꓴ꓾ ꓜꓻ ꓠꓬꓲ ꓟ ꓔꓳꓹ ꓜꓳꓽ ꓢꓴ꓾ ꓠꓲꓹ ꓫꓸ ꓟꓬ ꓫꓸ ꓟ ꓔꓳꓹ ꓜꓳꓽ ꓢꓴ꓾ ꓜꓽ ꓟꓽ ꓡꓳꓼ ꓢꓴ꓾ ꓓꓳꓻ ꓟꓽ ꓡꓳꓼ ꓢꓴ꓾ ꓫꓸ ꓟ ꓗꓪ ꓐꓰ ꓛꓵꓽ ꓔꓴ ꓗꓷ ꓢꓴ꓾ ꓥ ꓠꓬ ꓐꓳˍ ꓟ ꓗꓪ ꓐꓰ ꓣꓳ ꓬꓯꓼ ꓗꓷ ꓢꓴ꓾ ꓮꓽ ꓙꓵ ꓢꓴ ꓔꓯ ꓬꓲ ꓡꓰ ꓚꓴꓽ ꓬꓲꓹ ꓖꓶˍ ꓟ ꓠꓬ ꓗꓹ ꓛꓲ ꓓꓴ ꓚꓬ ꓔ꓿ ꓓꓵꓽ ꓙꓽ ꓟꓬꓽ ꓓꓴ ꓕꓽ ꓬꓰ ꓓꓰꓽˍ ꓟꓽ ꓡꓳꓼˍ ꓐꓷˍ ꓠꓬ ꓟꓽ ꓙꓳˍ ꓐꓷˍ ꓠꓬ ꓙꓽ ꓗꓴꓸ ꓠꓲꓹ ꓣꓱꓽ ꓬꓰˍ ꓟꓲ ꓮ ꓡꓲ ꓫꓵꓽ ꓣꓱꓽ ꓬꓰˍ ꓟꓲ ꓪꓴ-ꓢ ꓔꓯ ꓓꓰꓽ ꓕꓽ ꓓꓵꓽ ꓙꓽ ꓟꓬꓽ꓿ ꓪꓴ-ꓢ ꓡꓰ ꓖꓶ ꓡ ꓔꓯ ꓛꓲ ꓔꓴ ꓗꓷ ꓡ ꓠꓬ ꓗꓹ ꓛꓲ ꓓꓴ ꓚꓬ ꓔ꓿ ꓐꓳ ꓶ ꓒꓲꓼ ꓬꓰ ꓐꓷˍ ꓟꓲ ꓠꓲꓹ ꓗꓪ ꓫꓵ꓿ ꓮ ꓡꓲ ꓐꓯ ꓠꓬ ꓟꓲ ꓠꓯ ꓗꓪ ꓟ ꓐꓳ ꓶ ꓠꓬ ꓟꓲ ꓠꓯ ꓗꓪ ꓟ ꓡ ꓞꓳ ꓬꓲ ꓒꓲꓼ ꓐꓬꓱ ꓒꓲꓼ ꓕꓲ ꓟ ꓒꓲꓼ ꓬꓰˍ ꓟ ꓡꓰ ꓧꓳꓽ ꓬꓰˍ ꓟ ꓡꓰ ꓐꓰ ꓐꓳ ꓶˍ ꓟꓲ ꓧꓳꓽ ꓬꓰ ꓓꓴˍ ꓡꓰ ꓥꓳ꓿ ꓖꓳ ꓡꓱ ꓟꓲ ꓣꓳ ꓗꓹ ꓛꓲ ꓓꓴ ꓚꓬ ꓔ ꓢꓲ ꓪꓴ-ꓢ ꓠꓯꓸꓼ ꓗꓪ ꓜꓲꓽ ꓧꓪꓸ ꓡꓰ ꓐꓷˍ ꓠꓬ ꓧꓪꓸ ꓡꓰ ꓖꓳ ꓗꓪ ꓛꓲ ꓬꓰˍ ꓟ ꓕꓱ ꓟ ꓠꓬ ꓟꓶꓽ ꓬꓰ ꓓꓴ ꓟꓽ ꓥ꓿ ꓪꓴ-ꓢ ꓦꓲ ꓗꓪ ꓧꓹ ꓒꓬꓱ ꓙꓰˍ ꓟ ꓟꓽ ꓙꓳˍ ꓟ ꓟꓵꓽ ꓗꓪ ꓕꓲ ꓞꓲꓼ ꓔ ꓑ ꓪꓴ-ꓢ ꓐꓰ ꓔꓬ ꓟ ꓟꓵꓽ ꓗꓪ ꓛꓲ ꓬꓰˍ ꓟ ꓑꓶꓸ ꓓꓴ ꓬꓲꓼ ꓤ ꓠꓬꓲ ꓤ ꓐꓴ ꓮ ꓡꓲ ꓕꓲ ꓣꓳˍ ꓟꓲ ꓜꓲꓽ ꓧꓪꓸ ꓡꓰ ꓢꓲ ꓠꓬꓲ ꓝꓮꓲ ꓕꓲ ꓧꓪꓹ ꓣꓳ ꓠꓬ ꓣꓳ ꓔꓯ ꓠꓬ ꓪꓴ-ꓢ ꓕꓲ ꓣꓳˍ ꓗꓪ ꓐꓰ ꓦꓵꓻ ꓔ ꓟ ꓡꓰ ꓐꓰ ꓪꓴ-ꓢ ꓕꓲ ꓣꓳˍ ꓐꓰ ꓕꓲ ꓪꓺꓼ ꓔꓬ ꓟ ꓒꓬꓱꓼ ꓡ ꓝꓲ ꓡꓯ꓾ ꓪꓴ-ꓢ ꓐꓳ ꓶ ꓑꓯꓹ ꓟꓶ ꓢꓴ ꓒꓬꓱꓼ ꓡ ꓝꓲ ꓡꓯ꓾ ꓗꓹ ꓛꓲˍ ꓟ ꓟꓵꓽ ꓗꓪ ꓛꓲ ꓠꓹ ꓟ ꓮ ꓡꓲ ꓫꓵ ꓔꓳꓹ ꓜꓳꓽˍ ꓟꓲ ꓗꓹ ꓛꓲ ꓓꓴ ꓚꓬ ꓔ ꓕꓱ ꓡꓱ ꓓꓵꓽ ꓙ ꓞꓷꓹ ꓔ ꓕꓱ ꓡꓱ ꓐꓯˍ ꓟ ꓑꓶꓸ ꓓꓴ ꓠꓬꓲꓸ ꓠꓬꓲ ꓣꓳ ꓐꓴˍ ꓟꓲ ꓕꓱ ꓡꓱ ꓬꓰ ꓢꓲ ꓠꓬꓲ ꓟꓲ ꓠꓯ ꓕꓱ ꓟ ꓗꓪ ꓮ ꓡꓲ ꓫꓵ ꓔꓳꓹ ꓜꓳꓽˍ ꓟꓲ ꓗꓹ ꓛꓲˍ ꓟ ꓚꓬ ꓔ ꓢꓲ ꓠꓬꓲ ꓞꓳ ꓙꓳ ꓡꓯ꓿ ꓮ ꓡꓲ ꓫꓵ ꓔꓳꓹ ꓜꓳꓽˍ ꓟꓲ ꓜꓲꓽ ꓧꓪꓸ ꓡꓰ ꓝꓲ ꓡꓯ꓿ ꓜꓲꓽ ꓘꓴ ꓠꓲꓹ ꓟ ꓡꓳꓼ ꓐꓷˍ ꓠꓬ ꓪꓴ-ꓢ ꓔꓯ ꓓꓰꓽ꓾ ꓙꓽ ꓗꓴꓸ ꓠꓲꓹ ꓟ ꓡꓳꓼ ꓐꓷˍ ꓟꓲ ꓪꓴ-ꓢ ꓔꓯ ꓓꓰꓽ꓿ ꓟꓽ ꓓꓵ ꓙ ꓟꓬ ꓟꓬ ꓓꓰꓽˍ ꓐ ꓠꓬ ꓣꓳ ꓓꓰꓽˍ ꓟ ꓬꓲ ꓡꓰ ꓣꓳ ꓔꓯ ꓖꓶ ꓡ ꓥꓳ꓾ ꓣꓳ ꓔꓯ ꓛꓲ ꓔꓴ ꓖꓶ ꓡ ꓥꓳ꓿ ꓣꓳ ꓙꓳˍ ꓟ ꓟꓶꓽ ꓬꓰ ꓟ ꓦꓬꓼ ꓠꓬꓲ ꓔꓳꓹ ꓜꓳꓽˍ ꓟꓲ ꓠꓲꓹ ꓘꓪꓽ ꓫꓵ ꓢꓲ ꓢꓯꓸ ꓔꓬ ꓡꓯ꓿ ꓪꓴ-ꓢ ꓠꓬ ꓣꓳ ꓔꓯ ꓟꓽ ꓙꓲˍ ꓟ ꓡꓰ ꓟꓽ ꓜꓻ ꓠꓬꓲ꓿ ꓪꓴ-ꓢ ꓡꓰ ꓣꓳ ꓔꓯ ꓜꓻ ꓠꓬꓲˍ ꓟ ꓠꓯ ꓣꓳ ꓔꓯ ꓟꓬꓽ ꓠꓬꓲ ꓟꓬꓽ ꓠꓬꓲ ꓜꓳꓽ ꓓꓰ ꓡꓰ ꓠꓹ ꓟ ꓜꓻ ꓠꓬꓲ ꓓꓴ ꓬꓲ ꓫꓵꓽ ꓬꓲ ꓙꓰ ꓔꓳꓹ ꓜꓳꓽ ꓝꓲˍ ꓟ ꓑꓶꓸ ꓓꓴ ꓜꓲꓽ ꓘꓴ ꓠꓲꓹ ꓗꓪ ꓐꓰ ꓜꓲꓽ ꓧꓪꓸ ꓡꓰ ꓚꓰ ꓡꓯ꓿ ꓜꓲꓽ ꓧꓪꓸ ꓡꓰ ꓠꓹ ꓟˍ ꓟꓲ ꓜꓲꓽ ꓐ ꓡ ꓠꓹ ꓟˍ ꓟꓲ ꓓꓵꓽ ꓙ ꓞꓷꓹ ꓔ ꓢꓲ ꓠꓬꓲ ꓞꓳ ꓙꓳ ꓡꓯ꓿ ꓮ ꓡꓲ ꓫꓵ ꓔꓳꓹ ꓜꓳꓽˍ ꓟꓲ ꓗꓹ ꓛꓲ ꓓꓴ ꓚꓰ ꓔ ꓢꓲ ꓠꓬꓲ ꓢꓯꓸ ꓔꓬ ꓡꓯ ꓐꓰ ꓕꓱ ꓡꓱ ꓢꓯꓼ ꓖꓶ ꓠꓲꓹ ꓫꓵˍ ꓡꓳ꓿ ꓕꓱ ꓗꓪ ꓛꓲ ꓡꓰ ꓥꓳ꓿